ꓠꓬꓲ ꓟꓲ ꓪꓴ-ꓢ ꓤ ꓠꓱ ꓐꓴ ꓕꓱ ꓡꓱ ꓐꓰ ꓶꓼ ꓤ ꓔꓬ ꓢꓴ ꓥ ꓟꓲ ꓑ ꓕꓲ ꓔꓬ ꓢꓴ ꓥ ꓟꓲ ꓪꓴ-ꓢ ꓐꓯ ꓘꓶ ꓠ ꓠꓹ ꓠꓹ ꓟ ꓪꓴ-ꓢ ꓔꓯ ꓫꓱꓸ ꓖꓶ ꓠꓹ ꓟ ꓬꓲ ꓔꓯ ꓟꓲ ꓓꓳꓽ ꓖꓶ ꓠꓹ ꓟ ꓥꓪ ꓪꓴꓸ ꓓꓵ ꓠꓬ ꓪꓴ-ꓢ ꓥꓳ꓾ ꓥꓪ ꓠꓬ ꓪꓴ-ꓢ ꓔꓯ ꓡꓰ ꓠ ꓐꓽ ꓕꓲ ꓚꓬꓹ ꓔ ꓥꓳ ꓐꓯˍ ꓟ ꓠꓲꓹ ꓟ ꓠꓯꓸꓼ ꓗꓪ ꓢꓲꓽ ꓫꓬ ꓟ ꓦ ꓡꓰ ꓬꓲꓼ ꓠꓬꓲꓸ ꓖꓶ ꓡ ꓢꓲ ꓕꓱ ꓗꓪ ꓜꓲꓼ ꓛꓲ ꓡ ꓓꓴ ꓟ ꓥ ꓪ꓿ ꓖꓳ ꓡꓱ ꓥ ꓕꓯ ꓮꓽ ꓢꓳ ꓑ ꓕꓲ ꓗꓪ ꓣꓳ ꓕꓱ ꓗꓪ ꓚꓲ ꓐꓶ ꓟꓴꓽ ꓗꓪ ꓗꓪ ꓐꓰ ꓫꓱꓹ ꓖꓶˍ ꓟ ꓡꓰ ꓐꓰ ꓪꓴ-ꓢ ꓐꓯ ꓘꓶ ꓐꓯˍ ꓟ ꓬꓲ ꓟꓸ ꓟꓲ ꓗꓪ ꓐꓰ ꓔꓲ ꓙꓻ ꓡꓯꓽ ꓘꓳ ꓓꓴ ꓥ ꓪ꓿ ꓕꓱ ꓟ ꓥ ꓟꓲ ꓪꓴ-ꓢ ꓬꓲ ꓟꓲꓽ ꓬꓲ ꓬꓰˍ ꓟ ꓗꓴꓸ ꓑꓶꓸ ꓓꓴ ꓟꓴꓽ ꓖꓪ ꓥ ꓟꓲ ꓕꓱ ꓗꓪ ꓜꓯꓻ ꓜꓳꓽ ꓡꓰ ꓗꓪ ꓛꓲ ꓟꓲꓽ ꓓꓽ ꓟ ꓬꓰ ꓡ ꓪ꓿ ꓪꓴ-ꓢ ꓐꓯ ꓘꓶ ꓐꓯˍ ꓟ ꓠꓬ ꓢꓯꓼ ꓟꓬ ꓐꓯ ꓘꓶ ꓥ꓿ ꓢꓯꓼ ꓟꓬ ꓐꓯ ꓘꓶ ꓕꓱ ꓟ ꓠꓬ ꓬꓰ-ꓢꓴ ꓐꓯ ꓘꓶ ꓥ꓿ ꓖꓳ ꓠꓬꓲ ꓪꓴ-ꓢ ꓐꓯ ꓘꓶ ꓠꓬ ꓬꓰ-ꓢꓴ ꓥꓳ꓿ ꓶꓼ ꓓꓳ ꓫꓱꓹ ꓓꓳ ꓕꓱ ꓟ ꓠꓬ ꓬꓰ-ꓢꓴ ꓟꓸ ꓟꓲ ꓥꓳ꓿ ꓟꓲ ꓠꓯ ꓞꓳ ꓤ ꓐꓱ ꓶ ꓚꓬꓴ ꓟꓶ ꓠꓹ ꓟ ꓠꓬ ꓟꓸ ꓟꓲ ꓑꓶ ꓪꓴ-ꓢ ꓐꓯ ꓘꓶ ꓕꓱ ꓕꓲ ꓑꓶ ꓟ ꓥ ꓪ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓕꓱ ꓟ ꓠꓯꓸꓼ ꓗꓪ ꓬꓲ ꓫꓴ ꓓꓽ ꓟ ꓫꓵꓽ ꓫꓴ ꓛꓲ ꓘꓶꓽ ꓢꓷꓸ ꓠꓲ ꓠꓬꓲꓸ ꓟꓲ ꓟꓳꓼ ꓡꓳ ꓝꓲꓸ ꓗꓪ ꓣꓳ ꓙꓻ ꓡꓯꓽ ꓘꓳ ꓓꓴ ꓥ꓿ ꓮ ꓡꓲꓳ ꓐꓯ ꓠꓬ ꓢꓲꓽ ꓫꓬ ꓕꓳ ꓶ ꓕꓲ ꓑꓶ ꓟ ꓔꓯ ꓠꓬ ꓫꓵꓽ ꓫꓴ ꓫꓴ ꓪꓴ ꓡ ꓕꓯ ꓠꓬ ꓚꓬꓹ ꓗꓷ ꓚꓬꓹ ꓟꓶ ꓟꓶ ꓗ ꓡ ꓠꓹ ꓟ ꓐꓱ ꓟ ꓕꓱ ꓡꓱ ꓓꓵꓽ ꓙ ꓔꓬ ꓓꓴ ꓟ ꓥ ꓪ꓿ ꓡꓯꓼ ꓫꓵ ꓪꓴ-ꓢ ꓗꓪ ꓐꓰ ꓙꓽ ꓜꓲꓼ ꓡꓰ ꓠꓹ ꓟ ꓬꓲꓼ ꓙ ꓝꓲ ꓠꓬꓲꓸ ꓟꓲ ꓕꓱ ꓗꓪ ꓣꓳ ꓙꓻ ꓡꓯꓽ ꓘꓳ ꓠꓲꓹ ꓫꓵˍ ꓟ ꓬꓲ ꓪꓴꓸ ꓟꓸ ꓟꓲ ꓝꓲ ꓵ ꓓꓴ ꓠꓬ ꓟ-ꓕꓲ 7 ꓕꓱ 12 ꓝꓲꓹ ꓗꓪ ꓐꓰ ꓪꓴꓸ ꓔꓴ ꓙꓰˍ ꓥꓳ꓿ ꓕꓳ ꓶ ꓔꓯ ꓡ ꓢꓴ ꓠꓬ ꓵ ꓠꓬꓲ ꓡꓯ꓿ ꓟ-ꓕꓲ 7 ꓕꓱ 12 ꓝꓲꓹ꓿ ꓮꓽ ꓙꓵ ꓢꓴ ꓕꓲ ꓠꓲꓹ ꓕꓲ ꓪꓺꓼ ꓵ ꓙꓰ ꓓꓴ ꓥ ꓪ꓿ ꓕꓲ ꓠꓬꓲ ꓢ ꓖꓳ ꓡꓱ ꓠꓬꓲ ꓢꓴ ꓡꓰ ꓠꓴ ꓪꓽ ꓔꓯ ꓮ ꓡꓲ ꓬꓰ ꓖꓶ ꓡ ꓝꓲ ꓠꓲꓹ ꓫꓸ ꓠꓬ ꓠꓴ ꓪꓽ ꓟꓲ ꓬꓲ ꓪꓽ ꓔꓯ ꓖꓳ ꓡꓱ ꓬꓰ ꓖꓶ꓿ ꓕꓱ ꓡꓱ ꓬꓰˍ ꓟ ꓠꓬ ꓙꓵꓽ ꓗ ꓐꓰ ꓟꓷꓽ ꓠꓷꓹ ꓝꓸ ꓢꓴ ꓟꓸ ꓟꓲ ꓬꓲ ꓧꓶꓹ ꓚ ꓥ ꓡꓳ꓿ ꓮꓸ ꓓꓲ ꓣꓳ ꓚ ꓟ ꓠꓬ ꓟꓸ ꓟꓲ ꓬꓲ ꓧꓶꓹ ꓚ ꓬꓲ ꓕꓱꓼ ꓓꓴ ꓟ ꓟꓳꓻ ꓠꓴ ꓕꓲ ꓟ ꓗꓴ ꓔ ꓖꓶ ꓠꓲ ꓬꓲ ꓧꓶꓹ ꓚ ꓟ ꓧꓶꓹ ꓕꓽ ꓠꓬ ꓮꓽ ꓙꓵ ꓗꓪ ꓜꓲꓼ ꓜꓲꓼ ꓓꓴ ꓟ ꓥ ꓪ꓿ ꓬꓲ ꓪꓴꓸ ꓕꓲ ꓘꓶꓽ ꓗꓪ ꓪꓴ-ꓢ ꓐꓯ ꓘꓶꓽ ꓗꓪ ꓣꓳ ꓚ ꓟ ꓐꓯ ꓘꓶꓽ ꓝꓲꓸ ꓓꓽ ꓟ ꓠꓬ ꓮꓸ ꓫꓵ ꓥ ꓐꓯ ꓕꓯ ꓠꓬ ꓢꓴ ꓡꓰ ꓠꓴ ꓔꓯ ꓮ ꓡꓲ ꓬꓰ ꓖꓶ ꓡ ꓝꓲ ꓠꓲꓹ ꓫꓵˍ ꓠꓬ ꓠꓴˍ ꓟꓲ ꓢꓴ ꓔꓯ ꓖꓳ ꓡꓱ ꓬꓰ ꓖꓶ ꓙꓳ꓿ ꓳꓸ ꓟ ꓠꓬ ꓐꓯ ꓘꓶꓽ ꓝꓲꓸ ꓓꓽ ꓟ ꓟꓷꓽ ꓠꓷꓹ ꓝꓸ ꓢꓴ ꓙꓵꓽ ꓗ ꓕꓳ ꓶ ꓗꓪ ꓥ ꓟꓲ ꓕꓱ ꓟ ꓠꓬ ꓐꓯ ꓘꓶꓽ ꓬꓲ ꓧꓶꓹ ꓚ ꓓꓽ ꓟ ꓥ ꓙꓳ꓿ ꓠꓴ ꓞꓳ ꓙꓳˍ ꓡꓰ ꓐꓰ ꓠꓴ ꓔꓯ ꓢꓴ ꓠꓲ ꓬꓰ ꓖꓶ ꓡ ꓝꓲ ꓠꓲꓹ ꓫꓵˍ ꓟ ꓡꓰ ꓐꓰ ꓠꓴˍ ꓟꓲ ꓢꓴ ꓔꓯ ꓖꓳ ꓡꓱ ꓬꓰ ꓖꓶˍ ꓠꓬ ꓕꓱ ꓟ ꓠꓬ ꓐꓯ ꓘꓶꓽ ꓧꓶꓹ ꓚ ꓥ꓿ ꓠꓴ ꓠꓲꓹ ꓫꓵˍ ꓡꓰ ꓐꓰ ꓢꓴ ꓔꓯ ꓬꓰ ꓖꓶ ꓟꓯꓼ ꓟ ꓬꓲ ꓟꓸ ꓟꓲꓽ ꓟ ꓕꓱ ꓗꓪ ꓡꓺ ꓪ ꓫꓵˍ ꓐꓷ꓿ ꓖ-ꓡ-ꓕꓲ-ꓬ ꓕꓳ ꓶ 6 ꓕꓱ 7 ꓝꓲꓸ ꓗꓪ ꓠꓬ ꓡ ꓞꓳ ꓮꓸ ꓫꓵ ꓫꓵꓸ ꓠꓬ ꓖꓳ ꓕꓲ ꓫꓵ ꓶꓼ ꓟꓶˍ ꓥ꓿ ꓟꓽ ꓫꓵꓸ ꓦ ꓓꓴ ꓟ ꓠꓽ ꓶꓼ ꓟꓶ ꓟꓽ ꓓ ꓙꓳ꓿ ꓔꓯ ꓥꓳꓽ ꓗꓪ ꓓꓵꓽ ꓙ ꓠꓬꓹ ꓕꓯ ꓕꓱ ꓡꓱ ꓓꓵꓽ ꓙ ꓓꓴ ꓙꓳ꓿ ꓱ-ꓢꓲ-ꓕꓱ ꓕꓳ ꓶ 5 ꓕꓱ 14 ꓝꓲꓸ ꓠꓯꓸꓼ ꓗꓪ ꓱ ꓧ ꓫꓴ ꓠꓯꓸ ꓗꓪ ꓓꓽ ꓠꓬꓲ ꓟ ꓠꓽ ꓠꓲ ꓙꓳ ꓞꓳ ꓟꓳꓽ ꓒ ꓟ ꓔꓯ ꓮꓽ ꓘꓶꓸ ꓗꓹ ꓟꓽ ꓛꓵ꓿ ꓞꓳ ꓟꓳꓽ ꓒ ꓠꓬ ꓬꓲ-ꓢꓷ-ꓡꓰ ꓡ ꓞꓳ ꓥ ꓢꓲ ꓬꓲꓻ ꓧꓳꓽ ꓧꓪꓽ ꓔꓯ ꓙꓳ ꓒꓵꓽ ꓢꓴ ꓥ ꓟ ꓑꓶꓸ ꓓꓴ ꓬꓲ ꓔꓯ ꓗꓹ ꓟꓽ ꓛꓵ ꓔꓯ 50 ꓛꓬ ꓟꓴˍ ꓟ ꓘꓶꓽ ꓛꓲ ꓬꓲꓻ ꓘꓴ ꓟ ꓠꓬ ꓞꓳ ꓟꓳꓽ ꓒ ꓐꓱ ꓶ ꓪꓴꓸ ꓗꓪ ꓞꓳ ꓢꓲ ꓠꓲ ꓫꓸ ꓔꓳ ꓫꓸ ꓑꓯꓼ ꓥꓳ ꓢꓰꓼ ꓓꓴ ꓥ꓿ ꓢꓰꓼ ꓩꓴ ꓓꓰꓽ ꓖꓶ ꓠꓲꓹ ꓘꓪ ꓟꓽ ꓫꓵ ꓠꓬꓲ ꓔꓲ ꓟꓴꓽ ꓗꓪ ꓔꓲ ꓠꓲ ꓔꓳꓹ ꓛꓲ ꓢꓲ ꓮꓽ ꓙꓵ ꓢꓴ ꓟꓲ ꓓꓳꓽ ꓑ ꓒꓲꓼ ꓔꓲ ꓬꓰ ꓓꓴ ꓥ ꓐꓯ ꓓꓴ ꓟ ꓪꓴꓸ ꓡꓰ ꓚꓴꓽ ꓬꓲꓼ ꓟ ꓓꓶꓽ ꓦ ꓐꓷ꓿ ꓪꓴꓸ ꓔꓯ ꓪꓴꓸ ꓡꓰ ꓗꓷ ꓡꓰ ꓕꓯ ꓗꓹ ꓠꓯꓸ ꓬꓲ ꓙꓵꓹ ꓛꓲ ꓡ ꓕꓯ ꓬꓲ ꓠꓲ ꓞꓳꓹ ꓔ ꓟ ꓘꓶꓽ ꓛꓲ ꓬꓰ ꓗꓴ ꓔꓯ ꓬꓲ ꓔꓲ ꓥꓳ ꓫꓵꓽ ꓠ ꓗꓷ ꓡꓰꓳ ꓙꓳ꓿ ꓢꓴ ꓡꓰ ꓠꓴ ꓔꓯ ꓮ ꓡꓲ ꓬꓰ ꓖꓶ ꓡ ꓝꓲ ꓠꓲꓹ ꓫꓵˍ ꓠꓬ ꓠꓴˍ ꓟꓲ ꓢꓴ ꓔꓯ ꓖꓳ ꓡꓱ ꓬꓰ ꓖꓶ ꓐꓯˍ ꓕꓯ ꓠꓬ ꓬꓲ ꓠꓲꓹ ꓫꓵˍ ꓟ ꓠꓬ ꓢꓴ ꓔꓯ ꓠꓽ ꓠꓲ ꓖꓪ ꓘꓶꓽ ꓛꓲ ꓫꓵꓻ ꓝꓲ ꓠꓹ ꓟ ꓙꓽ ꓖꓶ ꓦ ꓪ꓿ ꓮ ꓕꓯ ꓗꓸ ꓠꓯꓸ ꓑ ꓬꓲꓼ ꓡ ꓢꓲ ꓠꓬꓲ ꓪꓴ-ꓢ ꓡꓰ ꓚꓴꓽ ꓬꓲꓹ ꓓꓶꓽ ꓡ ꓢꓲ ꓠꓲ ꓞꓳ ꓩꓴ ꓡ ꓕꓽ ꓬꓲ ꓠꓲ ꓞꓳꓹ ꓔ ꓟ ꓘꓶꓽ ꓛꓲ ꓬꓰ ꓘꓴ ꓗꓪ ꓧ ꓟꓶ ꓠꓷ ꓔꓲ ꓥꓳ ꓢꓰꓼ ꓠ ꓗꓷ ꓡꓰꓳ ꓙꓳ꓿ ꓠꓴ ꓢꓴ ꓔꓯ ꓢꓰꓼ ꓝꓮꓲ ꓠꓴ ꓔꓯ ꓟꓲ ꓢꓴ ꓢꓰꓼ ꓡ ꓥꓳ꓿ ꓠꓴ ꓢꓴ ꓔꓯ ꓘꓶꓽ ꓛꓲ ꓬꓰ ꓘꓴ ꓞꓳꓹ ꓠꓲꓹ ꓫꓵˍ ꓠꓬ ꓠꓴ ꓔꓯ ꓞꓳꓹ ꓡ ꓥꓳ꓿ ꓕꓱ ꓡꓱ ꓑ ꓩꓴ ꓡ ꓥ ꓐꓯˍ ꓟ ꓬꓲ ꓟꓸ ꓟꓲ ꓠꓬ ꓕꓱ ꓡꓱ ꓡꓺꓳ ꓙ ꓐꓷ꓿ ꓠꓴ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥ ꓐꓯ ꓠꓴ ꓟ ꓕꓱ ꓡꓱ ꓚꓬꓹ ꓟꓶ ꓓ ꓥ꓿ ꓱ-ꓢꓲ-ꓕꓱ ꓕꓳ ꓶ 2 ꓕꓱ 21 ꓝꓲꓸ ꓗꓪ ꓡꓳꓸ ꓠꓬ ꓕꓯ ꓞꓳ ꓟꓳꓽ ꓒ ꓟ ꓦꓲ-ꓐꓬꓱ ꓡ ꓞꓳ ꓟ-ꓓꓱ-ꓘꓷ ꓐꓯˍ ꓟ ꓠꓬ ꓪ ꓔꓲ ꓢꓯꓼ ꓟꓬ ꓚꓱꓹ ꓙ ꓙꓳ꓿ ꓐꓲ-ꓗꓷ-ꓕ-ꓠ ꓐꓰ ꓕꓲ-ꓡꓲ-ꓫꓵ ꓐꓯˍ ꓟ ꓕꓱ ꓟ ꓠꓲ ꓪ ꓔꓲ ꓔꓯ ꓘꓴ ꓢꓰꓼ ꓡꓯ꓾ ꓐꓯ ꓠꓴ ꓖꓪ ꓙꓱ ꓡꓯꓽ ꓘꓳ ꓑ ꓙꓽ ꓕꓯ ꓵ ꓢꓲ ꓕꓱ ꓔꓯ ꓐꓯ ꓖꓶ꓿ ꓵ ꓢꓲ ꓕꓱ ꓡꓰ ꓕꓲ ꓚ ꓪ ꓔꓲ ꓔꓯ ꓟꓸ ꓖꓶ ꓕꓽ ꓚꓽ ꓚꓽ ꓚꓲꓸ ꓚ ꓠꓬꓲ ꓕꓽ ꓠꓬ ꓚꓵ ꓚꓵ ꓪ ꓔꓲ ꓢꓯꓼ ꓟꓬ ꓚꓬꓴ ꓙ ꓗꓷ ꓙꓳ꓿ ꓚꓵ ꓚꓵ ꓔꓲ ꓢꓰꓼ ꓓꓴ ꓬꓰ ꓐꓷˍ ꓙꓳ꓿ ꓳ ꓦꓳ ꓳ ꓕꓽ ꓠꓽ ꓠꓲ ꓐꓳ ꓚꓲꓸ ꓕꓳ ꓶ ꓗꓪ ꓐꓳ ꓦ ꓪ꓿ ꓚꓬꓴ ꓙ ꓗꓷ ꓟ ꓟꓶ ꓫꓵꓼ ꓥ ꓟꓲ ꓪ ꓔꓲ ꓡꓯꓼ ꓫꓴ ꓟꓽ ꓟꓶ ꓕꓯ ꓗꓸ ꓠꓯꓸ ꓕꓽ ꓮꓽ ꓢꓳ ꓑ 50 ꓛꓬ ꓟꓶ ꓟ ꓘꓶꓽ ꓛꓲ ꓬꓰ ꓗꓴ ꓞꓳ ꓒ ꓟ ꓔꓯ ꓢꓰꓼ ꓬꓲꓼ ꓓꓴ ꓟ ꓠꓯꓼ ꓠꓯꓼ ꓗꓪ ꓫꓸ ꓠꓯ ꓠꓬ ꓞꓳ ꓒ ꓟ ꓓꓰꓽ ꓢꓲ ꓠꓲ ꓠꓯꓼ ꓠꓯꓼ ꓫꓵ ꓫꓵ ꓖꓰ ꓢꓲ ꓠꓲ ꓢꓰꓼ ꓥꓳ ꓐꓯ ꓕꓲ ꓟꓶꓼ ꓘꓶꓽ ꓟ ꓗꓪ ꓪ ꓔꓲ ꓠꓬ ꓩꓴ ꓡꓰꓳ꓿ ꓟꓽ ꓬꓲꓼ ꓟꓶ ꓡ ꓟꓬ ꓩꓴ ꓡꓰ ꓕꓯ ꓠꓬ ꓥꓪ ꓗꓴꓷꓼ ꓐꓳ ꓚꓲꓸ ꓚ ꓟꓲꓽ ꓕꓳ ꓵ ꓐꓯ ꓕꓯ ꓵ ꓩꓴ ꓡ꓿ ꓗꓹ ꓘꓶꓽ ꓡꓳꓹ ꓒ ꓞꓳ ꓟꓳꓽ ꓒ ꓟꓽ ꓓꓵ ꓘꓶꓻ ꓡꓰ ꓪ ꓔꓲ ꓢꓯꓼ ꓟꓬ ꓚꓬꓴ ꓙ ꓗꓷꓳ꓿ ꓧꓪ ꓟꓳꓻ ꓡꓰꓳ꓿ ꓮ ꓠꓯ ꓥꓪ ꓢꓯꓼ ꓟꓬ ꓚꓽ ꓚꓽ ꓚꓬꓴ ꓙ ꓗꓷ ꓥ ꓡ꓾ ꓬꓲ ꓚꓵ ꓥ ꓡ꓾ ꓬꓲ ꓚꓵ ꓥꓳ꓿ ꓮꓸ ꓫꓵ ꓡꓯꓼ ꓫꓴ ꓖꓳ ꓪ꓾ ꓮꓸ ꓫꓵ ꓡꓯꓼ ꓫꓴ ꓟꓽ ꓙꓳ ꓟꓽ ꓖꓶ ꓦ ꓢꓲꓽ ꓟ ꓪꓴꓸ ꓗꓪ ꓠꓽ ꓙꓳ ꓠꓬꓲ ꓠꓹ ꓠꓬꓲ ꓮ ꓡꓲ ꓟ ꓡ꓿ ꓮꓽ ꓢꓳ ꓑ ꓓꓽ ꓠꓬꓲ ꓟ ꓡ ꓔꓬ ꓪ꓿ ꓥ ꓪ ꓔꓲ ꓠꓯꓸ ꓗꓪ ꓠ ꓐꓽ ꓠꓬꓲ ꓟ ꓡ ꓪ꓿ ꓪꓴꓸ ꓓꓽ ꓠꓽ ꓠꓲ ꓞꓳ ꓒ ꓟ ꓔꓯ ꓢꓰꓼ ꓠꓹ ꓟ 50 ꓛꓬ ꓟꓴ ꓟ ꓗꓪ ꓥꓳ ꓠꓹ ꓟ ꓐꓱ ꓡ ꓪꓴꓸ ꓫꓵꓽ ꓥꓳ ꓔꓯ ꓖꓳ ꓕꓯ ꓪ ꓔꓲ ꓠꓲ ꓕꓱ ꓡꓱ ꓢꓲ ꓐꓯ ꓖꓶ ꓪ꓿ ꓥꓪ ꓟꓬꓱ ꓓꓳꓽ ꓖꓶ ꓒꓵꓽˍ ꓟ ꓪ ꓔꓲ ꓡꓰ ꓟꓬꓱ ꓓꓳꓽ ꓖꓶ ꓒꓵꓽ ꓢꓲ ꓔꓯ ꓥꓪ ꓡꓰ ꓕꓽ ꓙꓳˍ ꓠꓲ ꓠꓴ ꓢꓷꓸ ꓠꓲꓹ ꓖꓶ ꓡꓯ ꓠꓬ ꓐꓯ ꓕꓽ ꓕꓱ ꓮ ꓠꓽ ꓪ ꓔꓲ ꓡꓰ ꓟꓬꓱ ꓓꓳꓽ ꓖꓶ ꓒꓵꓽ ꓢꓴ ꓥ ꓓꓰꓽ ꓟꓽ ꓥ ꓠꓬ ꓠꓱꓸ ꓐꓯꓼ ꓮꓽ ꓟ ꓙꓳ ꓠꓸ ꓢꓰꓽ꓿ ꓪ ꓔꓲ ꓟ ꓜꓽ ꓠꓬꓲꓽ ꓜꓽ ꓘꓴ ꓖꓶ ꓜꓽ ꓡ ꓡꓰ ꓠꓲ ꓥꓪ ꓢꓲ ꓪ ꓔꓲ ꓓꓰꓽ ꓕꓲ ꓘꓴ ꓖꓶ ꓜꓽ ꓥ꓿ ꓪ ꓔꓲ ꓢꓲ ꓥꓪ ꓓꓰꓽ ꓟꓽ ꓥ ꓠꓬ ꓮꓽ ꓟ ꓟꓬꓱ ꓓꓳꓽ ꓙꓳˍ ꓢꓰꓽ ꓡ ꓐꓯ ꓢꓲ ꓠꓲ ꓕꓱ ꓡꓱ ꓬꓰ ꓟꓽ ꓐꓯ ꓠꓲ ꓪꓴꓽ ꓪꓴꓸ ꓠꓬꓲ ꓐꓯ ꓖꓶ ꓡ ꓕꓯ ꓪ ꓔꓲ ꓠꓴ ꓮꓸ ꓟꓴꓽ ꓜꓶꓽ ꓢꓲ ꓠꓽ ꓦꓴ ꓦꓴ ꓝꓲ ꓔꓲ ꓫꓵ ꓔꓲ ꓫꓵ ꓐꓯ ꓡ ꓠꓴ ꓕꓲ ꓘꓶꓽ ꓬꓲ ꓕꓽ ꓛꓬ ꓝꓲ ꓕꓱ ꓞꓳ ꓒ ꓟ ꓔꓯ ꓙꓲ ꓙꓲ ꓠꓴ ꓮ ꓡꓲ ꓐꓯ ꓠꓬ ꓖꓳ ꓡꓱ ꓫꓬꓹ ꓖꓴ ꓮ ꓡꓲ ꓗꓪꓽ ꓫꓵꓽ ꓐꓯ ꓠꓴ ꓟ ꓐꓯ ꓩꓴ ꓡ ꓕꓽ ꓮꓽ ꓘꓶꓹ ꓪꓴꓽ ꓧꓶ ꓡꓰꓳ꓿ ꓪ ꓔꓲ ꓢꓯꓼ ꓟꓬ ꓚꓬꓴ ꓙ ꓗꓷ ꓟ ꓑꓶꓸ ꓓꓴ ꓟꓽ ꓓꓵ ꓘꓶ ꓢꓯꓼ ꓟꓬ ꓠꓬ ꓪ ꓔꓲ ꓡꓰ ꓚꓬꓴ ꓙ ꓗꓷꓳ꓿ ꓪꓴ-ꓢ ꓡꓰ ꓑ ꓬꓲꓼ ꓡ ꓝꓲ ꓢꓲ ꓬꓲ ꓠꓬ ꓢꓳ ꓢꓯꓼ ꓟꓬ ꓔꓯ ꓚꓬꓴ ꓙ ꓕꓽ ꓬꓲ ꓔꓯ ꓥ ꓟꓲ ꓧ ꓟꓶ ꓠꓶ ꓠꓲ ꓘꓶꓽ ꓛꓲ ꓬꓰ ꓘꓴ ꓞꓳꓹ ꓠꓽ ꓟ ꓗꓪ ꓛꓲ ꓡ ꓕꓯ ꓚꓬꓴ ꓙ ꓗꓷꓳ꓿ ꓧ ꓟꓶ ꓠꓶ ꓠꓬ ꓙꓳ ꓢꓳ ꓔꓯ ꓠꓻ ꓡꓰ ꓠꓹ ꓟ ꓚꓴꓽ ꓬꓰ ꓓꓰꓽ ꓓꓶꓽ ꓟ ꓑꓶꓸ ꓓꓴ ꓬꓲ ꓚꓲ ꓛꓬ ꓞꓳꓹ ꓔ ꓟ ꓬꓲ ꓥꓳ ꓠ ꓗꓷ ꓡꓰ ꓪ꓿ ꓡ ꓞꓳ ꓮꓸ ꓫꓵ ꓫꓵꓸ ꓠꓬꓲ ꓖꓳ ꓕꓲ ꓫꓵꓽ ꓶ ꓟꓶˍ ꓠꓴ ꓔꓯ ꓫꓱꓸ ꓤ ꓡ ꓝꓲ ꓠꓲꓹ ꓫꓵˍ ꓡ꓾ ꓠꓴ ꓟꓲ ꓢꓳ ꓔꓯ ꓫꓱꓸ ꓤ꓿ ꓠꓴ ꓔꓯ ꓠꓲꓹ ꓠꓵ ꓡ ꓝꓲ ꓠꓲꓹ ꓫꓵˍ ꓡ꓾ ꓠꓴ ꓢꓳ ꓔꓯ ꓠꓲꓹ ꓠꓵ ꓐꓯˍ ꓟ ꓬꓲ ꓟꓸ ꓟꓲꓽ ꓥ꓿ ꓠꓴ ꓔꓯ ꓖꓽ ꓖꓶ ꓡ ꓝꓲ ꓠꓲꓹ ꓫꓵˍ ꓡ꓾ ꓠꓴ ꓟꓲ ꓢꓳ ꓔꓯ ꓖꓽ ꓖꓶ꓿ ꓠꓴ ꓮ ꓡꓲ ꓬꓰ ꓔ ꓠꓬ ꓢ ꓖꓪ ꓠꓴ ꓔꓯ ꓕꓱ ꓟ ꓡꓰ ꓧꓪ ꓡ ꓥꓳ꓿ ꓡ ꓞꓳ ꓮꓸ ꓫꓵ ꓫꓵꓸ ꓠꓬꓲ ꓖꓳ ꓕꓲ ꓫꓵꓽ ꓶ ꓟꓶˍ ꓡꓳ ꓐꓯˍ ꓟ ꓠꓬ ꓐꓯ ꓘꓶ꓾ ꓢꓲꓽ ꓫꓬ ꓕꓳ ꓶ ꓗꓪ ꓟ ꓐꓯ ꓘꓶ ꓠꓴ ꓬꓲ ꓮ ꓡꓲ ꓐꓰ ꓠꓴ ꓔꓯ ꓖꓶ ꓓꓴ ꓥ꓿ ꓟꓳꓸ ꓖꓶ ꓓꓴ ꓕꓳ ꓶ 22 ꓕꓱ 12 ꓝꓲꓸ ꓗꓪ ꓮꓽ ꓟ ꓬꓰ ꓗꓷ ꓟ ꓡꓰ ꓐꓰ ꓝꓴꓲ ꓖꓶ ꓠꓹ ꓟ ꓥꓪ ꓮ ꓟꓲ ꓟꓲ ꓡ ꓥꓳ ꓐꓯˍ ꓟ ꓠꓬ ꓐꓯ ꓘꓶ ꓝꓲꓸ ꓓꓽ ꓟ ꓥ ꓢꓲ ꓠꓬꓲ ꓠꓬꓲꓸ ꓟꓲ ꓣꓳ ꓟꓲ ꓠꓯ ꓗꓪ ꓢꓯꓸ ꓔꓯ ꓕꓯ ꓠꓬ ꓠꓴ ꓮꓸ ꓫꓵ ꓶꓼ ꓟꓶ ꓠꓹ ꓟ ꓠꓲꓹ ꓟ ꓫꓸ ꓠꓹ ꓟ ꓛꓳꓽ ꓒꓯꓹ ꓔꓯ ꓬꓲ ꓛꓳꓽ ꓬꓲ ꓗꓸ ꓐꓯ ꓠꓹ ꓟ ꓠꓲꓹ ꓜꓳ ꓠꓹ ꓟ ꓟꓽ ꓖꓽ ꓖꓶ ꓠꓹ ꓟ ꓕꓽ ꓫꓵꓸ ꓡꓯ꓿ ꓙꓲˍ ꓟ ꓶꓼ ꓟꓶ ꓠꓹ ꓟ ꓫꓵꓸ ꓢꓴ ꓬꓰ ꓡꓯ ꓐꓰ ꓬꓲ ꓪꓴꓸ ꓕꓲ ꓘꓶꓽ ꓕꓲ ꓗꓪ ꓥ꓿ ꓐꓯ ꓘꓶ ꓝꓲꓸ ꓓꓽ ꓟ ꓠꓬꓲꓽ ꓟ ꓕꓲ ꓟ ꓡꓴꓽ ꓘꓹ ꓕꓳ ꓶ 12 ꓕꓱ 48 ꓝꓲꓸ ꓮꓽ ꓙꓵ ꓢꓴ ꓧꓪ ꓡꓯ꓿ 12 ꓕꓱ 48 ꓝꓲꓸ ꓕꓲ ꓠꓲꓹ ꓕꓲ ꓪꓺꓼ ꓵ ꓡꓯ꓿ ꓖꓳ ꓡꓱ ꓥ ꓟꓲ ꓢꓲ ꓒꓽ ꓠꓲꓹ ꓡꓶꓽ ꓔꓯ ꓟꓽ ꓙꓽ ꓜꓲꓼ ꓢꓲ ꓛꓬꓻ ꓡꓰ ꓢꓴ ꓔꓯ ꓓꓶꓽ ꓠ ꓗꓷ ꓡꓰ ꓐꓷˍ ꓠꓬ ꓬꓲ ꓔꓯ ꓠꓽ ꓡꓳꓻ ꓡꓳ ꓤ ꓓꓶꓽˍ ꓥꓳ꓿ ꓟꓬꓽ ꓠꓬꓲ ꓖꓶ ꓔ ꓢꓴ ꓔꓯ ꓠꓬ ꓟꓬꓽ ꓠꓬꓲ ꓧꓪ ꓡ ꓥꓳ꓿ ꓟꓬꓽ ꓠꓬꓲ ꓡꓯꓼ ꓙꓱ ꓔ ꓢꓴ ꓔꓯ ꓠꓬ ꓟꓬꓽ ꓠꓬꓲ ꓔꓯꓸ ꓡ ꓥꓳ꓿ ꓕꓱ ꓟ ꓔꓯ ꓟꓳꓸ ꓡꓳꓸ ꓠꓬ ꓕꓯ ꓠꓬꓲꓽ ꓘꓶꓽ ꓐꓯ ꓘꓶꓽ ꓝꓲꓸ ꓓꓽ ꓟ ꓠꓬꓲꓽ ꓟ ꓕꓲ ꓟ ꓠꓬ ꓠꓴ ꓬꓰ ꓐ ꓡ ꓟ ꓔꓯ ꓧꓪ ꓥ꓿ ꓪꓴ-ꓢ ꓠꓬ ꓕꓱ ꓡꓱ ꓐꓱ ꓫꓵꓽ ꓥꓳ꓿ ꓠꓴ ꓟꓯꓻ ꓘꓶꓽ ꓔꓯ ꓟꓯꓻ ꓝꓸ ꓥ꓾ ꓠꓴ ꓔꓯ ꓡꓯꓼ ꓙꓱ ꓔ ꓟ ꓟꓲꓽ ꓗꓪ ꓡꓯꓼ ꓙꓱ ꓫꓵꓽ ꓥ꓿ ꓠꓴ ꓬꓰ ꓟꓽ ꓗꓴꓸ ꓟ ꓔꓯ ꓪꓴ-ꓢ ꓟꓽ ꓚꓲꓸ ꓚ ꓡ꓿ ꓥꓪ ꓠꓴꓽ ꓟꓶꓽ ꓙꓲ ꓠꓽ ꓗꓪ ꓟꓸ ꓟꓲ ꓢꓳ ꓬꓰ ꓕꓯ ꓞꓳ ꓟꓳꓽ ꓒ ꓟꓸ ꓒ ꓬꓰ ꓡꓰ ꓟꓲ ꓠꓲ ꓠꓴ ꓝꓴꓲ ꓟꓽ ꓟꓽ ꓡꓳꓼ ꓢꓲ ꓠꓲ ꓮ ꓟꓶ ꓶ ꓠꓬꓲꓽ ꓕꓱ ꓢ ꓕꓱ ꓟꓯꓼ ꓧꓪꓽ ꓡ ꓢꓲꓽ ꓐꓷ ꓡꓯ ꓕꓱ ꓡꓱ ꓐꓯ ꓡ ꓪ꓿ ꓣꓳ ꓠꓹ ꓫꓵꓽ ꓔꓯ ꓐꓯ ꓡꓰ ꓚꓬꓹ ꓟꓽ ꓠ꓿ ꓖꓳ ꓡꓱ ꓠꓬꓲ ꓬꓲ ꓠꓯ ꓟꓸ ꓟꓲ ꓢꓳ ꓕꓽ ꓠꓬ ꓝꓴꓲ ꓟꓽ ꓪ ꓜꓲ ꓪꓴꓽ ꓡ ꓥ ꓐꓯ ꓓꓴ ꓟ ꓐꓱ ꓫꓬ ꓠꓯ ꓠꓴ ꓝꓴꓲ ꓟꓽ ꓟꓽ ꓡꓳꓼ ꓢꓲꓽ ꓐꓷ ꓠꓲ ꓠꓬꓲꓽ ꓕꓱ ꓢ ꓕꓱ ꓟꓯꓼ ꓡ ꓐꓷ ꓡꓯ ꓧꓪꓽ ꓡ ꓐꓷ ꓡꓯ ꓕꓱ ꓐꓯꓳ꓿ ꓣꓳ ꓟꓸ ꓟꓲ ꓢꓳ ꓕꓽ ꓕꓱ ꓡꓱ ꓐꓯ ꓡ ꓐꓷ꓿ ꓟꓬꓽ ꓠꓬꓲ ꓢꓲ ꓢꓴ ꓔꓯ ꓠꓬ ꓟꓬꓽ ꓠꓬꓲ ꓓꓶꓽˍ ꓥꓳ꓾ ꓠꓲꓸ ꓠꓬꓲ ꓤ ꓢꓲ ꓢꓴ ꓔꓯ ꓠꓲꓸ ꓠꓬꓲ ꓤ ꓧꓪ ꓡ ꓥꓳ ꓐꓯˍ ꓟ ꓠꓬ ꓕꓱ ꓟ ꓪꓴꓸ ꓠꓬꓲ ꓐꓯ ꓥ꓿ ꓟꓽ ꓢꓷꓸ ꓟ ꓔꓯ ꓪꓴ-ꓢ ꓬꓲ ꓟꓽ ꓧꓪ꓿ ꓟ-ꓕꓲ-ꓕꓳ 25 ꓕꓱ 15 ꓝꓲꓸ ꓗꓪ ꓬꓲ ꓪꓽ ꓕꓲ ꓣꓳ ꓡꓰ ꓕꓲ ꓣꓳ ꓬꓰ ꓐ ꓡ ꓟ ꓔꓯ ꓛꓳ ꓝꓲ ꓥꓪꓽ ꓕꓽ ꓡꓰ ꓔꓶ꓾ ꓠꓬꓲꓽ ꓕꓽ ꓡꓰ ꓔꓶ꓾ ꓕꓲ ꓕꓽ ꓡꓰ ꓔꓶ ꓐꓱ ꓖꓶˍ ꓥ꓿ ꓳꓸ ꓟ ꓶꓻ ꓡꓯꓼ ꓬꓰ ꓙꓰ ꓐꓱ ꓬꓯꓼ ꓠꓯ ꓕꓱ ꓟ ꓒꓳꓹ ꓙꓰ ꓐꓯˍ ꓟ ꓔꓯ ꓟꓳꓸ ꓕꓱ ꓡꓱ ꓬꓰ ꓡ ꓐꓷ꓿ ꓠꓬꓲꓸ ꓟꓲꓽ ꓪꓴ-ꓢ ꓤ ꓠꓱ ꓐ ꓡꓰ ꓕꓲ ꓣꓳ ꓥ ꓟꓲ ꓢꓷꓸˍ ꓟ ꓟꓲ ꓟꓽ ꓫꓱꓸ ꓡꓯꓽ ꓘꓳ꓾ ꓟꓸ ꓟꓲ ꓢꓳꓺˍ ꓟ ꓟꓲ ꓟꓽ ꓫꓱꓸ ꓡꓯꓽ ꓘꓳ꓾ ꓢꓷꓸ ꓠꓲꓹ ꓙꓳˍ ꓟ ꓟꓲ ꓟꓽ ꓫꓱꓸ ꓡꓯꓽ ꓘꓳ꓾ ꓙꓳˍ ꓟ ꓔꓬ ꓟ ꓬꓲ ꓫꓵꓹ ꓙꓬ ꓟꓲ ꓟꓽ ꓫꓱꓸ ꓡꓯꓽ ꓘꓳ ꓥ꓿ ꓖꓳ ꓡꓱ ꓥ ꓟꓲ ꓪꓴ-ꓢ ꓟꓲꓽ ꓙꓬ ꓗꓪ ꓛꓲ ꓬꓰ ꓕꓯ ꓠꓬ ꓠꓴ ꓔꓯ ꓠꓴ ꓟꓯꓻ ꓘꓶꓽˍ ꓟ ꓠꓴ ꓬꓰ ꓗꓴˍ ꓟ ꓕꓲ ꓙꓰ ꓟ ꓔꓯ ꓪꓴ-ꓢ ꓠꓲ ꓳꓸ ꓟ ꓔꓯ ꓚꓲꓸ ꓚ ꓡ ꓥ ꓙꓳ꓿ ꓳꓸ ꓟ ꓔꓯ ꓓꓵꓽ ꓙ ꓠꓬꓲ ꓕꓽ ꓟꓸ ꓢꓴ ꓪꓴ-ꓢ ꓟꓲꓽ ꓬꓰ ꓢꓴ ꓔꓯ ꓠꓽ ꓤ ꓠꓱ ꓮꓽ ꓘꓳ ꓜꓲ ꓞꓳ ꓔꓯ ꓕꓲ ꓕꓶꓻ ꓓꓶꓽˍ ꓤ ꓠꓽ ꓢ ꓕꓶꓻ ꓛꓲ ꓓꓶꓽ ꓠ ꓔꓳꓸ ꓗ ꓡ ꓠ ꓔꓳꓸ ꓫꓵꓽ ꓚꓬꓹ ꓟꓶ ꓓꓽ ꓥ꓿ ꓟꓬꓽ ꓠꓬꓲ ꓢꓷꓸ ꓔ ꓕꓯ ꓟꓬꓽ ꓠꓬꓲ ꓓꓶꓽˍ ꓐꓯ ꓥꓳ ꓢꓯ꓿ ꓪꓽ ꓠꓬꓲ ꓟꓬꓽ ꓠꓬꓲ ꓡꓯꓼ ꓙꓱ ꓔ ꓢꓴ ꓟꓬꓽ ꓠꓬꓲ ꓧꓪ ꓡ ꓥ ꓙꓳ꓿ ꓳꓸ ꓟ ꓔꓯ ꓓꓵꓽ ꓙ ꓠꓬꓲ ꓕꓽ ꓟꓳ-ꓫꓲ ꓔꓯ ꓖꓶ ꓓꓵꓽ ꓙ ꓛꓲ꓿ ꓟꓳ-ꓫꓲ ꓕꓱ ꓟ ꓡꓰ ꓪꓴ-ꓢ ꓠꓲꓹ ꓡꓶꓽ ꓔꓯ ꓛꓳ ꓗꓴꓸ ꓫꓵꓽ ꓠꓽ ꓧꓪ ꓟꓴ ꓟꓽ ꓓ ꓡꓯ꓿ ꓮ ꓡꓲ ꓐꓯ ꓠꓬ ꓟꓳ-ꓫꓲ ꓠꓬ ꓠꓲꓹ ꓟ ꓠꓴꓽ ꓔꓶ ꓡꓰˍ ꓟ ꓟꓲ ꓠꓯ ꓞꓳ ꓤ ꓗꓳ ꓡꓳ ꓗꓪ ꓠꓲꓹ ꓟ ꓫꓵˍ ꓟ ꓠꓲꓹ ꓟ ꓠꓴꓽˍ ꓟ ꓪꓴꓸ ꓡꓰ ꓔꓳꓸ ꓫꓵꓽ ꓠꓽ ꓟꓽ ꓙꓳˍ ꓙꓳ꓿ ꓢꓲꓽ ꓫꓬ ꓕꓳ ꓗꓪ ꓖꓳ ꓡꓱ ꓐꓯ꓿ ꓖꓳ ꓡꓱ ꓥ ꓟꓲ ꓟꓳ-ꓫꓲ ꓠꓬ ꓘꓶꓽ ꓛ ꓡꓰ ꓥ ꓡ꓿ ꓕꓲ ꓥꓪ ꓠꓴꓽ ꓡꓰ ꓪꓴꓸ ꓕꓲ ꓘꓶꓽ ꓟ ꓛ ꓡꓰ ꓪ꓿ ꓠꓬꓲꓽ ꓡꓳ ꓓꓰ ꓔꓯ ꓕꓱ ꓪ ꓖꓶ ꓐꓯ ꓓꓴ ꓠꓬꓲꓽ ꓕꓷꓹ ꓓꓶꓽ ꓗꓷ ꓪ꓿ ꓪꓴꓸ ꓠꓬꓲ ꓘꓶꓽ ꓕꓲ ꓛꓬ ꓪ ꓫꓵꓽ ꓥ꓿ ꓖꓳ ꓡꓱ ꓥ ꓟꓲ ꓪꓴ-ꓢ ꓡꓰ ꓖꓶ ꓙ ꓟꓸ ꓟ ꓘꓶꓹ ꓠꓽ ꓟꓵꓽ ꓗꓪ 40 ꓘꓳꓼ ꓢꓯꓼ ꓕꓵꓼ ꓪ ꓡꓳ ꓖꓪ ꓠꓬ ꓢꓶꓽ ꓡꓱ ꓘꓰꓸ ꓘꓰꓸ ꓟꓳꓻ ꓗꓪ ꓛꓲ ꓥ ꓟꓲ ꓠꓲ ꓐꓳꓽ ꓪꓽ ꓚꓲ ꓗꓪ ꓢꓲ ꓫꓵꓽ ꓠꓽ ꓗꓷ ꓓꓴ ꓟ ꓥꓳ꓿ ꓮꓸ ꓫꓵ ꓪꓴꓸ ꓠꓬꓲ ꓥ ꓥꓪ ꓪꓽ ꓠꓬꓲˍ ꓟ ꓔꓯ ꓠꓴ ꓟꓽ ꓣꓱꓸ꓾ ꓠꓴ ꓓꓻ ꓪ ꓡꓰ ꓐꓰ ꓠꓴ ꓢꓯꓼ ꓢꓲ ꓐꓷ ꓠꓲ ꓐꓯ ꓢꓲ ꓠꓲ ꓟꓳ-ꓫꓲ ꓔꓯ ꓓꓶꓽ ꓡ ꓕꓽ ꓛꓲ ꓒꓯꓹ ꓕꓳ ꓗꓪ ꓟꓽ ꓓ꓿ ꓖꓳ ꓡꓱ ꓥ ꓟ ꓑꓶꓸ ꓓꓴ ꓟꓬꓽ ꓠꓬꓲ ꓐ ꓡ ꓢꓴ ꓔꓯ ꓟꓬꓽ ꓠꓬꓲ ꓔꓯ ꓡ ꓥꓳ꓾ ꓠꓲꓸ ꓠꓬꓲ ꓐ ꓡ ꓢꓴ ꓔꓯ ꓠꓲꓸ ꓠꓬꓲ ꓔꓯ ꓡ ꓥꓳ꓿ ꓮꓽ ꓟˍ ꓟꓲ ꓡꓲꓹ ꓗꓷ ꓟꓽ ꓓ ꓟ ꓦꓬꓼ ꓠꓬꓲ ꓕꓲ ꓟ ꓥ꓿ ꓪꓴ-ꓢ ꓟꓲꓽ ꓙꓬ ꓗꓪ ꓠꓬ ꓕꓱ ꓟ ꓠꓽ ꓟꓸ ꓒ ꓓꓽ ꓟ ꓥꓳ ꓫꓬ ꓠꓲ꓾ ꓓꓻ ꓒ ꓢꓷꓸ ꓒ ꓥꓳ ꓫꓬ ꓠꓲ꓾ ꓕꓱ ꓟꓬ ꓟ ꓔꓯ ꓠꓯꓼ ꓠꓲ ꓗꓷ ꓬꓲ ꓖꓶ ꓙꓲˍ ꓟ ꓟꓲꓽ ꓟ ꓕꓲ ꓠꓬꓲ ꓬꓲ ꓦꓴ ꓫꓬ ꓠꓲ꓾ ꓕꓲ ꓘꓶꓽ ꓤ ꓟ ꓔꓯ ꓠꓲ ꓢꓲꓽ ꓪꓴ ꓢꓲꓽ ꓓꓴ ꓥ ꓖꓼ ꓖꓶ ꓓꓴ ꓥ꓿ ꓪꓴ-ꓢ ꓬꓲ ꓟꓽ ꓐꓯ꓿ ꓕꓲ ꓐꓯ ꓠꓬ ꓕꓲ ꓥꓳ꓾ ꓠꓬꓲꓽ ꓐꓯ ꓠꓬ ꓠꓬꓲꓽ ꓥꓳ꓿ ꓪꓴ-ꓢ ꓠꓽ ꓠꓲ ꓔꓱꓹ ꓔꓱꓹ ꓬꓰ ꓢꓴ ꓞꓳ ꓒꓬꓱꓽ ꓟꓽ ꓢꓲ ꓢꓴ ꓮ ꓡꓲ ꓕꓲ ꓣꓳ ꓮ ꓡꓲ ꓬꓰ ꓠꓬ ꓖꓳ ꓡꓱ ꓔꓶ ꓔꓶ ꓕꓱ ꓡꓱ ꓬꓰ ꓫꓵꓽ ꓥ ꓟ ꓑꓶꓸ ꓓꓴ ꓟꓳ-ꓫꓲ ꓔꓯˍ ꓟꓲ ꓣꓳ ꓕꓱ ꓡꓱ ꓓꓵꓽ ꓙꓽ ꓓꓴ ꓙꓳˍ ꓬꓲꓼ ꓤ ꓠꓬꓲ ꓤ ꓐꓴ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓟꓲ ꓠꓯ ꓗꓪ ꓢꓯꓸ ꓔꓯ ꓕꓯ ꓮꓽ ꓟꓬꓹ ꓪꓴꓻ ꓬꓰ ꓟꓽ ꓐ ꓡ ꓥ ꓟꓲ ꓠꓴ ꓶꓻ ꓟꓯꓻ ꓘꓶꓽˍ ꓟ ꓔꓯ ꓚꓬꓹ ꓢꓲ ꓦ ꓡꓱ ꓐꓳ ꓐꓳ ꓬꓰ ꓤ꓿ ꓮꓸ ꓫꓵ ꓟꓽ ꓗꓴꓸ ꓔꓴ ꓪ ꓢꓲ ꓛꓬ ꓛꓲ ꓤ ꓓꓰ ꓢꓲ ꓠꓹ ꓟ ꓟꓲꓽ ꓟ ꓓꓰ ꓠꓴ ꓗꓴꓸ ꓔ ꓥ꓿ ꓐꓹ ꓐ ꓒ ꓒꓲ ꓢꓳ ꓖꓶ ꓟꓽ ꓗꓴꓸ ꓔ ꓥ ꓟꓲ ꓢꓲ ꓛꓬ ꓛꓲ ꓟ ꓔꓯ ꓠꓴ ꓔꓯ ꓔꓯꓸ ꓡ ꓥꓳ꓿ ꓫꓸ ꓠꓯ ꓪ ꓠꓬꓲ ꓠꓴ ꓔꓯ ꓖꓶ ꓪꓴꓸ ꓕꓲ ꓫꓵꓽ ꓟꓲꓽ ꓟ ꓠꓴ ꓛꓲ ꓒꓯꓹ ꓖꓶ ꓖꓰ ꓠ ꓝꓸ ꓢ ꓡꓰ ꓡꓯꓼ ꓒꓯꓹ ꓖꓶ ꓢꓲ ꓠ ꓝꓸ ꓢ ꓡꓰ ꓕꓱ ꓟ ꓖꓶ ꓟꓽ ꓬꓰ ꓟ ꓠꓴ ꓔꓯ ꓕꓱ ꓡꓱ ꓬꓰ ꓝꓲ ꓠꓹ ꓟ ꓢꓯꓸ ꓔꓬ ꓝꓸ ꓥꓳ ꓡꓯ꓿ ꓪꓴ-ꓢ ꓕꓱ ꓡꓱ ꓐꓯ ꓡ ꓥ꓿ ꓟꓴꓽ ꓖꓪ ꓖꓪ ꓢꓴ ꓥ ꓡ꓾ ꓟꓴꓽ ꓖꓪ ꓒꓳꓹ ꓢꓴ ꓥ ꓡ꓾ ꓚꓲ ꓐꓶ ꓛꓰꓹ ꓢꓴ ꓥ ꓡ꓾ ꓟꓸ ꓟꓲ ꓚ ꓢꓴ ꓥ ꓡ꓾ ꓢꓴ ꓔꓯ ꓘꓶꓸ ꓖꓶ ꓢꓴ ꓥ ꓡ꓾ ꓠꓴ ꓬꓰ ꓗꓴˍ ꓟ ꓔꓯ ꓢꓲ ꓪꓴ-ꓢ ꓠꓲ ꓢ ꓖꓪ ꓠꓴ ꓔꓯ ꓠ ꓠꓬꓲ ꓡ ꓥ꓿ ꓚꓵꓹ ꓚ ꓡ ꓥ꓿ ꓟꓬꓽ ꓠꓬꓲ ꓡꓯꓼ ꓙꓱ ꓔ ꓢꓴ ꓔꓯ ꓠꓬ ꓟꓬꓽ ꓠꓬꓲ ꓧꓪ ꓡ ꓥꓳ꓿ ꓖꓳ ꓡꓱ ꓥ ꓟ ꓑꓶꓸ ꓓꓴ ꓙꓲ-ꓣꓴ ꓓꓴ ꓓꓻ ꓟ ꓙꓳˍ ꓟ ꓠꓽ ꓠꓲ ꓟ-ꓕꓲ ꯊꓳ 18 ꓕꓱ 6 ꓝꓲꓸ ꓗꓪ ꓤ ꓠꓱ ꓤ ꓕꓱ ꓟꓬ ꓗꓪ ꓟ ꓕꓲ ꓣꓳ ꓔꓯ ꓡꓱꓸ ꓗꓷ ꓝꓲˍ ꓕꓽ ꓠꓽ ꓬꓲ ꓗꓷ ꓝꓲꓸ ꓗꓪ ꓡꓳ ꓙꓱ ꓞꓳ ꓢꓲ ꓠꓲ ꓬꓲ ꓡꓳ ꓐꓱ ꓗꓪ ꓔꓲꓹ ꓫꓵ ꓟ ꓝꓲˍ ꓥ꓿ ꓤ ꓠꓱ ꓤ ꓐꓯˍ ꓟ ꓠꓬ ꓦ ꓗꓪ ꓟꓽ ꓢꓷꓸ ꓟꓽ ꓙꓽ ꓜꓲꓼ ꓢꓴ ꓔꓯ ꓐꓯ ꓔꓬ ꓥ꓿ ꓦ ꓗꓪ ꓟꓽ ꓢꓷꓸ ꓟꓽ ꓙꓽ ꓜꓲꓼ ꓢꓴ ꓠꓬꓲ ꓟꓸ ꓒ ꓥ ꓠꓬ ꓧꓳꓹ ꓟꓴ ꓢꓴ ꓕꓲ ꓟꓹ ꓟ ꓔꓯ ꓥꓳꓽ ꓕꓲ ꓟ ꓖꓶ ꓐꓯ ꓘꓶꓽ ꓖꓶ ꓥꓳ꓿ ꓔꓯ ꓥꓳꓽ ꓠꓬ ꓝꓲ ꓓꓴ ꓒꓳ-ꓡꓳ ꓧꓪꓽ ꓙꓽ ꓟ ꓔꓯ ꓟꓴˍ ꓟꓲ ꓓꓵꓽ ꓙꓽ ꓛ꓿ ꓟꓲ ꓠꓯ ꓗꓪ ꓠꓬ ꓮꓸ ꓫꓵ ꓡꓰ ꓣꓳ ꓚꓲˍ ꓟꓽ ꓥ꓾ ꓪꓴ-ꓢ ꓕꓲ ꓣꓳˍ ꓡꓰ ꓥꓳ ꓐꓯˍ ꓟ ꓝꓲ ꓓꓴ ꓒꓳ-ꓡꓳ ꓠꓯꓸꓼ ꓗꓪ ꓕꓱ ꓡꓱ ꓐꓲ ꓞꓹ ꓳ꓿ ꓮꓸ ꓫꓵ ꓜꓽ ꓡꓰ ꓠꓲ ꓮꓸ ꓫꓵ ꓟꓽ ꓗ ꓡ ꓪꓴ-ꓢ ꓐꓰ ꓕꓱ ꓟ ꓗꓪ ꓐꓰˍ ꓟꓲ ꓮꓸ ꓫꓵ ꓟꓽ ꓒꓬꓽ ꓡ ꓐꓯ ꓬꓲ ꓙꓵꓻ ꓠꓲꓹ ꓠꓬ ꓮꓽ ꓘꓶꓹ ꓪꓴꓽˍ ꓙꓵꓻ ꓔꓲ ꓗꓪ ꓪꓴꓽ ꓔ ꓟ ꓧꓪꓽ ꓮꓸ ꓫꓵ ꓧꓪꓽ ꓡꓰ ꓠꓲ ꓠꓴ ꓜꓽ ꓐ ꓡ ꓔ ꓑꓳꓸ ꓜꓽ ꓡꓰ ꓗꓹ ꓥꓳ꓿ ꓕꓱ ꓟ ꓮꓸ ꓫꓵ ꓟꓽ ꓥ ꓐꓯ ꓟ ꓕꓱ ꓡꓱ ꓓꓵꓽ ꓙˍ ꓡꓯ꓿ ꓖꓳ ꓕꓯ ꓬꓲ ꓧꓪꓽ ꓜꓽ ꓟ ꓑꓶꓸ ꓓꓴ ꓠꓲꓽ ꓔꓲ ꓧꓪꓽ ꓟ ꓜꓽ ꓜꓯꓼ ꓡꓰ ꓪ꓿ ꓖꓳ ꓕꓯ ꓠꓬ ꓟꓸ ꓒ ꓟ ꓡꓰ ꓠꓲꓽ ꓧꓪꓽ ꓜꓽ ꓐꓴ ꓡꓯ ꓣꓳ ꓠꓽ ꓠꓲꓽ ꓔꓲ ꓑꓮꓲ ꓗꓪ ꓖꓶ ꓣꓳ ꓖꓶ ꓙꓰ ꓢꓲ ꓜꓽ ꓗꓷ ꓡꓰ ꓐꓯ ꓢꓲ ꓠꓲꓽ ꓕꓯ ꓪꓴꓸ ꓓꓵ ꓕꓵꓼ ꓟ ꓗꓪ ꓔ ꓣꓳ ꓙꓳ꓿ ꓕꓱ ꓟ ꓔꓯ ꓒꓳ-ꓡꓳ ꓢꓷꓸ ꓕꓯ ꓮꓽ ꓘꓶꓸ ꓙꓽ ꓫꓸ ꓡꓰ ꓢꓲ ꓠꓲ ꓕꓲ ꓞꓲꓼ ꓧꓪꓽ ꓟꓽ ꓜꓽ ꓐꓯˍ꓿ ꓣꓳ ꓠꓽ ꓓꓻ ꓡꓳ ꓐꓯ ꓢꓲ ꓠꓲ ꓙꓵꓻ ꓠꓲꓹ ꓙꓳˍ ꓡꓳ ꓐꓯ ꓢꓲ ꓠꓲ ꓮꓸ ꓫꓵ ꓡꓰ ꓟꓽ ꓥ ꓥ ꓟꓲ ꓙꓽ ꓟꓬ ꓖꓼ ꓕꓲ ꓜꓴ ꓟ ꓮꓸ ꓫꓵ ꓟꓽ ꓢꓷꓸ ꓢꓴ ꓕꓲ ꓜꓴ ꓟ ꓠꓲ ꓮ ꓠ ꓮ ꓠ ꓮ ꓠ ꓐꓯ ꓢꓲ ꓠꓲ ꓣꓳ ꓗꓪ ꓚꓳꓹ ꓔꓯꓺ ꓢꓳꓽ ꓢꓲ ꓡꓱꓸ ꓕꓽ ꓗꓶꓸ ꓝꓲꓸ ꓡꓳ ꓙꓱ ꓞꓳꓽ ꓠ ꓗꓹ ꓡ ꓙꓳ꓿ ꓖꓳ ꓟ ꓠꓬ ꓡꓲꓽˍ ꓟ ꓐꓯ ꓟꓴ ꓔꓯ ꓐꓯ ꓔꓬ ꓫꓵꓽ ꓥ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓣꓳ ꓧꓪꓸ ꓛꓲ ꓠ ꓔ ꓟ ꓠꓽ ꓠꓲ ꓮ ꓡꓲ ꓥ ꓟꓲ ꓬꓰ ꓐ ꓡ ꓟ ꓠꓴ ꓬꓰ ꓐ ꓡ ꓟ ꓔꓯ ꓪꓴ-ꓢ ꓚꓲꓸ ꓚ ꓡ ꓥ꓿ ꓠꓴ ꓬꓰ ꓐ ꓡ ꓟ ꓔꓯ ꓚꓲꓸ ꓚ ꓡ ꓕꓯ ꓠꓴ ꓬꓰˍ ꓥ ꓟꓲ ꓠꓴ ꓗꓪ ꓙꓳ ꓢꓳꓽ ꓔꓯˍ ꓟꓲ ꓕꓽ ꓠꓽ ꓡꓰ ꓝꓲ ꓕꓽ ꓡꓱꓸ ꓬꓲ ꓝꓲ ꓣꓳ ꓠꓽ ꓓꓻ ꓥꓳ ꓐꓯ ꓢꓲ ꓠꓲ ꓥ ꓥ ꓐꓯ ꓠꓲ ꓬꓰ ꓔꓬ ꓥ ꓟꓲ ꓠꓴ ꓔꓯ ꓡꓳꓸ ꓟꓴ ꓢꓲ ꓙꓳ ꓬꓲ ꓗꓪ ꓙꓳ ꓛꓳꓽ ꓠꓬꓹ ꓢꓴ ꓙꓳ ꓟ ꓟꓸ ꓡꓰ ꓟꓲ ꓔꓯ ꓢꓲ ꓖꓰ ꓕꓽ ꓠꓲ ꓣꓳ ꓥ ꓟꓲ ꓶꓻ ꓘꓶꓻ ꓡꓶꓽ ꓬꓰ ꓥ ꓐꓯ ꓓꓴ ꓟ ꓔꓯ ꓢꓲ ꓮꓽ ꓘꓶꓹ ꓧꓪꓸ ꓛꓲ ꓠ ꓔ ꓐꓷ꓿ ꓳ ꓟ ꓠꓬꓲ ꓠꓬꓲꓽ ꓘꓶꓽ ꓕꓲ ꓘꓶꓽ ꓥ ꓬꓲ ꓐ ꓡ ꓟ ꓔꓯ ꓧꓪ ꓡ ꓥ꓿ ꓖꓳ ꓠꓬꓲ ꓐ ꓡ ꓟ ꓕꓲ ꓛꓱꓽ ꓗꓪ ꓡꓰ ꓠꓴ ꓢꓯꓼ ꓕꓵꓼ ꓕꓲ ꓖꓼ ꓥꓳ꓿ ꓢꓴ ꓡꓰ ꓖꓶ ꓟꓸ ꓟꓲ ꓚ ꓟꓽ ꓗꓴꓸ ꓠꓬꓲ ꓖꓶ ꓠꓲꓹ ꓟ ꓫꓸ ꓓꓴ ꓖꓶ ꓕꓽ ꓬꓰ꓾ ꓟꓴꓽ ꓖꓪꓽ ꓖꓪ ꓟꓽ ꓗꓴꓸ ꓠꓬꓲ ꓖꓶ ꓠꓲꓹ ꓟ ꓫꓸ ꓓꓴ ꓖꓶ ꓕꓽ ꓬꓰ꓿ ꓠꓴ ꓗꓴꓸ ꓕꓲ ꓙꓰ ꓟ ꓗꓪ ꓠꓴ ꓠꓲꓹ ꓟ ꓠꓯꓸꓼ ꓗꓪ ꓗꓳ ꓓꓱꓽ ꓗꓪ ꓗꓹ ꓛꓲ ꓛꓲ ꓡꓯꓼ ꓡꓳ ꓛꓲ ꓡꓳ ꓡꓳ ꓢꓲ ꓒꓽ ꓠꓯꓸꓼ ꓗꓪ ꓕꓱ ꓔꓬ ꓕꓽ ꓳ ꓟ ꓠ ꓐ ꓕꓲ ꓥꓳ꓿ ꓠꓬꓲ ꓘꓶꓽ ꓟ ꓥ꓿ ꓢ ꓘꓶꓻ ꓕꓲ ꓘꓶ ꓬ-ꓗꓴ 2 ꓕꓱ 19 ꓝꓲꓸ 20 ꓝꓲꓸ ꓗꓪ ꓪꓴ-ꓢ ꓕꓲ ꓣꓳˍ ꓡꓰ ꓙꓳˍ ꓡꓳ ꓐꓰ ꓠꓴ ꓙꓲˍ ꓟ ꓠꓬ ꓜꓳꓽˍ ꓡꓳ꓿ ꓠꓲꓽˍ ꓟꓲ ꓬꓲ ꓖꓳ ꓡꓱ ꓙꓵꓻ ꓢꓲ ꓛꓱꓽ ꓛꓱꓽ ꓡꓰꓳ꓿ ꓞꓳ ꓖꓳꓽ ꓙꓵꓻ ꓠꓲꓹ ꓠꓬ ꓟꓬꓽ ꓐꓰ ꓗꓷ ꓞꓹ ꓕꓯ ꓠꓽ ꓙꓲ ꓖꓴ ꓟꓽ ꓙꓳˍ ꓟ ꓠꓴ ꓢꓷꓸ ꓠꓲꓹ ꓟꓽ ꓫꓸ ꓡ꓿ ꓙꓵꓻ ꓠꓲꓹ ꓐꓰ ꓟꓲꓽ ꓗꓷ ꓞꓹ ꓕꓯ ꓠꓬ ꓫꓵꓻ ꓞꓹ ꓟ ꓥ ꓡꓳ ꓐꓯ ꓠꓴ ꓟ ꓠꓲꓸ ꓐꓯ ꓕꓲ ꓑꓶ ꓗꓪ ꓠꓬ ꓕꓱ ꓡꓱ ꓐꓳ ꓔ꓿ ꓕꓱ ꓗꓪ ꓠꓬ ꓙꓲ ꓖꓴ ꓟꓽ ꓙꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓕꓱ ꓗꓪ ꓐꓯ ꓠꓲꓹ ꓫꓵˍ ꓕꓯ ꓠꓬ ꓙꓵꓻ ꓠꓲꓹ ꓠꓬ ꓬꓰ ꓓꓳ ꓡ ꓟ ꓟꓲꓽ ꓝꓸ ꓠ ꓔ ꓥ ꓐꓯˍ ꓟ ꓬꓲ ꓟꓸ ꓟꓲ ꓢꓲꓽ ꓫꓬ ꓕꓳ ꓶ ꓗꓪ ꓟ ꓐꓯ ꓘꓶꓽ ꓬꓲ ꓓꓽ ꓟ ꓢ ꓘꓶꓽ ꓕꓲ ꓘꓶꓽ ꓠꓬ ꓕꓱ ꓟ ꓥ꓿ ꓠꓴ ꓮ ꓠꓬ ꓙꓵꓻ ꓠꓬꓹ ꓥ ꓟꓲ ꓕꓱ ꓗꓪ ꓝꓸ ꓓꓴ ꓟꓽ ꓙꓳˍ ꓕꓯ ꓡꓵꓽ ꓓꓴ ꓟ ꓡꓯꓼ ꓕꓲ ꓟꓲꓽ ꓟ ꓟꓽ ꓙꓳˍ ꓕꓯ ꓠꓬ ꓠꓲꓽ ꓕꓲ ꓙꓶꓻ ꓟ ꓔꓲ ꓥꓳ꓿ ꓠꓲꓽ ꓠꓬ ꓛꓬꓼ ꓟꓵꓽ ꓗꓪ ꓔꓬ ꓢꓴ ꓥꓳ꓿ ꓠꓲꓽ ꓥ ꓟꓲ ꓖꓶ ꓡ ꓢꓲ ꓠꓲ ꓟꓵꓽ ꓗꓪ ꓬꓰ-ꓢꓴ ꓠꓬ ꓪꓴ-ꓢ ꓬꓰˍ ꓐꓰ ꓥ ꓟ ꓔꓯ ꓙꓵꓻ ꓢꓴ ꓪꓴꓸ ꓓꓵ ꓕꓵꓼ ꓠꓲ ꓖꓶ ꓤ ꓖꓶ ꓬꓰˍ ꓓꓴ ꓟ ꓥ ꓪ꓿ ꓖꓳ ꓡꓱ ꓥ ꓟꓲ ꓬꓰ ꓓꓳ ꓡ ꓟ ꓟꓲꓽ ꓟꓽ ꓙꓳˍ ꓕꓯ ꓮꓸ ꓫꓵ ꓒꓬꓱꓼ ꓡ ꓟꓽ ꓓ꓿ ꓙꓲ ꓖꓴ ꓟꓽ ꓙꓳˍ ꓙꓳ꓿ ꓙꓵꓻ ꓠꓲꓹ ꓟꓬꓱꓽ ꓬꓰ ꓓꓳ ꓡ ꓟ ꓝꓸ ꓠ ꓔ ꓥ꓿ ꓠꓴ ꓙꓲˍ ꓠꓬ ꓙꓲˍ ꓟ ꓐꓰ ꓕꓲ ꓡꓰ ꓘꓳ ꓣꓴ ꓠ ꓔ꓿ ꓬꓳ-ꓦ ꓕꓳ ꓶ 14 ꓕꓱ 15 ꓝꓲ ꓗꓪ ꓠꓴ ꓪꓽ ꓥꓪ ꓔꓯ ꓚꓵ ꓚꓵ ꓠꓲꓹ ꓠꓵˍ ꓥꓳ ꓐꓯ ꓠꓬ ꓥꓪ ꓕꓳ ꓪꓽ ꓔꓯ ꓠꓴ ꓪꓽ ꓒꓵꓽ ꓙꓳ ꓥꓳ꓿ ꓕꓳ ꓪꓽ ꓐꓯˍ ꓟ ꓠꓬ ꓪꓴ-ꓢ ꓕꓳ ꓶ ꓗꓪ ꓐꓳ ꓔ ꓟ ꓕꓳ ꓪꓽ ꓬꓰ-ꓢꓴ ꓐꓯ ꓘꓶ ꓕꓳ ꓟ ꓥ ꓪ꓿ ꓖꓳ ꓡꓱ ꓗꓹ ꓟ ꓑꓶꓸ ꓓꓴ ꓣꓳ ꓠꓬ ꓬꓰ ꓓꓳ ꓡ ꓟ ꓡꓯꓼ ꓕꓲ ꓟꓲꓽ ꓙꓳ ꓠ ꓗꓹ ꓥ ꓐꓯˍ ꓟ ꓔꓯ ꓟꓳꓸ ꓕꓱ ꓡꓱ ꓟ ꓔꓯ ꓢꓲ ꓪꓴ-ꓢ ꓚꓲ ꓚ ꓥ꓿ ꓟ-ꓕꓲ ꓕꓳ ꓶ 7 ꓕꓱ 21 ꓝꓲ ꓗꓪ ꓟꓷꓽ ꓠꓷꓹ ꓠꓬ ꓫꓸ ꓕꓱ ꓗꓴꓸ ꓥ ꓟꓲ ꓥꓪ ꓔꓯ ꓢꓲ ꓒꓽ ꓮ ꓟꓬ ꓘꓴ ꓗꓴꓸ ꓥ ꓟꓲ ꓬꓰ ꓓꓳ ꓡ ꓟ ꓟꓲꓽ ꓟꓽ ꓙꓳˍ ꓕꓯ ꓪꓴ-ꓢ ꓗꓴꓷꓼ ꓗꓪ ꓓꓵꓽ ꓡꓰ ꓟꓽ ꓓ꓿ ꓮꓽ ꓠꓱ ꓗꓳ ꓓꓵꓽ ꓕꓲ ꓖꓶ ꓢꓴ ꓬꓳ-ꓦ ꓡꓰ ꓮ-ꓐ-ꓡ-ꓦ ꓞꓲꓼ ꓤ ꓡꓯꓹ ꓤ ꓥ ꓡꓯ ꓥꓪ ꓠꓴꓽ ꓠꓽ ꓦꓲ-ꓐꓬꓱ ꓡ ꓞꓳ ꓥ ꓡꓯ ꓐꓯ ꓠꓲ ꓒ-ꓡꓲ-ꓢꓷ ꓐꓴ ꓙꓵꓽ ꓗ ꓒ ꓐꓴ ꓕꓲ ꓟꓴ ꓮ ꓡ ꓞꓳ ꓝꓴ ꓠꓲ ꓘꓶꓽ ꓘꓹ ꓠꓬꓹ ꓥ ꓙꓳ꓿ ꓖꓳ ꓡꓱ ꓘꓶꓽ ꓘꓹ ꓠꓬꓹ ꓕꓽ ꓬꓳ-ꓦ ꓠꓲ ꓐꓯˍ ꓟ ꓠꓲ ꓕꓱ ꓡꓱ ꓥꓳ꓿ ꓮ-ꓐ-ꓡ-ꓦ ꓙꓵꓻ ꓠꓲꓹ ꓙꓳˍ ꓡꓰ ꓠꓴ ꓪꓽ ꓟꓽ ꓙꓳ꓿ ꓮ-ꓐ-ꓡ-ꓦ ꓠꓬ ꓙꓵꓻ ꓠꓲꓹ ꓙꓳ ꓢꓲ ꓬꓲ ꓤ ꓔꓯ ꓟꓳ-ꓡꓲ-ꓬ ꓪꓽ ꓚꓲ ꓗꓪ ꓛꓳ ꓔꓬ ꓗꓪ ꓛꓲ ꓬꓰ ꓓꓳ ꓡ ꓟ ꓟꓲꓽ ꓢ ꓠꓬꓲ ꓙ ꓖꓴ ꓫꓱꓽ ꓢꓲ ꓠꓲ ꓠꓲꓹ ꓒꓵꓽ ꓠꓲꓹ ꓡꓱˍ ꓟ ꓙꓳˍ ꓡꓰ ꓠꓬꓲꓸ ꓟꓲ ꓠꓴ ꓪꓽ ꓠꓽ ꓠꓲ ꓟꓷꓽ ꓠꓷꓹˍ ꓡꓰ ꓮ-ꓐ-ꓡ-ꓦ ꓞꓲꓼ ꓤ ꓡꓯꓹ ꓤ ꓥ ꓐꓯˍ ꓖꓳ ꓡꓱ ꓠꓬꓲ ꓙꓲˍ ꓟ ꓢꓷꓹ ꓢꓷ ꓟꓽ ꓓꓵˍ ꓟ ꓢꓲ ꓜꓲꓼ ꓮꓽ ꓙꓵ ꓘꓶꓻ ꓪꓴꓽ ꓗꓷ ꓢꓲ ꓮꓸ ꓔꓳꓸ ꓗꓪ ꓛꓳ ꓠꓴ ꓥ ꓐꓯˍ ꓟ ꓠꓬ ꓕꓱ ꓗꓪ ꓣꓳ ꓬꓳ-ꓦ ꓠꓲ ꓢꓷꓹ ꓙ ꓟꓳ ꓙˍ ꓟ ꓕꓱ ꓟ ꓪꓴꓸ ꓠꓬꓲ ꓥ꓿ ꓠꓬꓲꓸ ꓟꓲ ꓬꓳ-ꓦ ꓡꓱ ꓢꓴ ꓪꓴ-ꓢ ꓤ ꓠꓱ ꓐꓴ ꓠꓬ ꓪꓴ-ꓢ ꓕꓳ ꓶ ꓗꓪ ꓙꓳˍ ꓟ ꓡꓳ ꓚ ꓚ ꓠꓲꓹ ꓟ ꓓꓵꓽ ꓙ ꓚꓱꓹ ꓬꓰ ꓓꓳ ꓡ ꓟ ꓮꓽ ꓙꓵ ꓠꓲꓹ ꓟ ꓡꓶꓸ ꓢꓲ ꓠꓲ ꓛꓳ ꓙꓰ ꓫꓵꓽ ꓙꓰˍ ꓟ ꓗꓪ ꓐꓰ ꓢꓲ ꓡꓰ ꓚꓵ ꓚꓵ ꓟ ꓪꓴ-ꓢ ꓤ ꓠꓱ ꓒꓬꓱꓼ ꓡ ꓥ꓿ ꓕꓱ ꓟ ꓠꓬ ꓪꓴ-ꓢ ꓕꓳ ꓶ ꓗꓪ ꓐꓳ ꓔ ꓟ ꓐꓯ ꓘꓶ ꓝꓲꓸ ꓓꓽ ꓟ ꓢ ꓝꓲꓸ ꓕꓲ ꓝꓲꓸ ꓥ ꓪ꓿ ꓣꓳ ꓠꓬ ꓡꓯꓼ ꓕꓲ ꓟꓬꓱꓽ ꓙꓳ ꓝꓲ ꓐꓯˍ ꓟ ꓥ ꓪ꓿ ꓡꓲ ꓟ ꓕꓲ ꓟ ꓬ-ꓗꓴ 1 ꓕꓱ 15 ꓝꓲ꓿ ꓡꓲ ꓟ ꓕꓲ ꓟ ꓖꓳ ꓡꓱ ꓢꓲ ꓦꓯꓸ ꓠꓲꓹ ꓙꓵˍ ꓟ ꓶꓻ ꓡꓰˍ ꓠꓬ ꓝꓴꓲ ꓦꓵꓻ ꓓꓳ ꓡ ꓡꓳ꓿ ꓝꓴꓲ ꓪꓴꓽ ꓓꓰ ꓡꓰˍ ꓠꓬ ꓫꓵꓻˍ ꓟ ꓦꓵꓻ ꓓꓳ ꓡ ꓡꓳ꓿ ꓕꓲ ꓗꓪ ꓬ-ꓗꓴ ꓡꓰ ꓐꓯˍ ꓕꓯ ꓥꓶˍ ꓟ ꓕꓽ ꓪꓴꓽ ꓓꓰ ꓡꓰ ꓢꓲ ꓐꓯˍ ꓟ ꓬꓲ ꓟꓸ ꓟꓲꓽ ꓥ꓿ ꓥꓶˍ ꓟ ꓠꓬ ꓟꓽ ꓙꓳ ꓐꓰ ꓟꓲ ꓠꓯ ꓞꓳ ꓤ ꓠꓯꓸ ꓗꓪ ꓥ ꓠꓽ ꓥꓶˍ ꓟ ꓮꓸ ꓫꓵ ꓟꓽ ꓙꓳ ꓥꓪ ꓠꓽ ꓙꓵꓽ ꓢꓲꓽ ꓫꓬ ꓖꓴ ꓡꓰꓳ ꓐꓯˍ ꓟ ꓡ ꓞꓳ ꓠꓽ ꓙꓳ ꓟꓽ ꓚꓰꓼ꓿ ꓣꓳ-ꓟ ꓕꓳ ꓶ 3 ꓕꓱ 23 ꓝꓲꓸ ꓗꓪ ꓐꓯˍ ꓟ ꓡꓰ ꓐꓰ ꓟꓲ ꓠꓯ ꓞꓳ ꓤ ꓙꓵꓹ ꓫꓬ ꓢꓴ ꓕꓲ ꓣꓳ ꓡꓰ ꓟꓽ ꓙꓳ꓿ ꓟꓸ ꓒ ꓟꓲ ꓟꓽ ꓙꓳ꓾ ꓮꓸ ꓫꓵ ꓒ ꓟꓲ ꓟꓽ ꓙꓳ꓿ ꓮꓽ ꓙꓵ ꓡꓱꓸ ꓠꓬꓲ ꓥꓶˍ ꓟ ꓡ ꓞꓳ ꓪꓴ-ꓢ ꓠꓲꓹ ꓡꓶꓽ ꓔꓯ ꓛꓳ ꓐꓲ ꓡꓰˍ ꓟ ꓡ ꓞꓳ ꓟꓽ ꓙꓳ꓿ ꓮꓽ ꓠꓱ ꓬꓰ-ꓢꓴ ꓦꓬꓼ ꓠꓬꓲ ꓗꓪ ꓟꓲ ꓖꓳ ꓪꓴꓽ ꓟ ꓔꓯ ꓡꓳ ꓡꓳꓸ ꓠꓬꓲ ꓒ-ꓡꓲ-ꓢꓷ ꓐꓴ ꓠꓽ ꓜꓽ ꓘꓹ ꓘꓹ ꓪꓽ ꓠꓬꓲ ꓠꓬꓲ ꓮꓽ ꓙꓵ ꓗ ꓒ ꓐꓴ ꓠꓽ ꓡꓳ ꓓꓰ ꓟ ꓕꓲ ꓪꓴꓸ ꓕꓲ ꓢꓶ ꓔꓯꓹ ꓡꓰ ꓔꓯꓹ ꓔ ꓡꓰ ꓟꓽ ꓢꓷ꓾ ꓛꓲ ꓔꓱꓹ ꓙ ꓡꓰ ꓟꓯꓼ ꓚꓪ ꓡꓰ ꓟꓽ ꓢꓷ꓿ ꓫꓬꓹ ꓪꓽ ꓠꓬꓲ ꓟꓬꓽ ꓜꓽ ꓟꓶ ꓜꓽ ꓕꓱ ꓟ ꓔꓯ ꓐꓯ ꓓꓴ ꓟ ꓬꓰ-ꓢꓴ ꓠꓲ ꓐꓯꓳ꓿ ꓥꓳ ꓠꓬꓲ ꓟꓲ ꓜꓽ ꓟꓶ ꓜꓽ ꓕꓱ ꓟ ꓔꓯ ꓠꓴ ꓪꓽ ꓗꓳ ꓡꓳ ꓗꓪ ꓝꓴꓲ ꓟꓽ ꓙꓳ ꓢꓴ ꓙꓵꓽ ꓗ ꓔꓯ ꓟꓽ ꓛ ꓢꓴ ꓕꓲ ꓣꓳ ꓟ ꓠꓲ ꓓꓽ ꓪꓴꓸ ꓕꓲ ꓕꓷ ꓡꓳ꓿ ꓪꓴꓸ ꓕꓽ ꓙꓵꓽ ꓢꓴ ꓡꓳ ꓕꓱ ꓡꓱ ꓐꓯ ꓩꓴ ꓡ ꓕꓽ ꓮ ꓡꓲ ꓕꓲ ꓣꓳ ꓡꓰ ꓡꓳ ꓟꓽ ꓐ ꓡ꓾ ꓮ ꓡꓲ ꓕꓲ ꓣꓳ ꓡꓳ ꓟꓽ ꓐ ꓡ꓿ ꓮꓽ ꓙꓵ ꓘꓰꓹ ꓖꓴ ꓪ ꓙꓳ ꓥ ꓪꓴꓽ꓿ ꓠꓬꓲꓸ ꓟꓲ ꓣꓳ ꓔꓯ ꓟꓲ ꓠꓴ ꓝꓴꓲ ꓕꓲ ꓫꓵꓹ ꓟꓽ ꓙꓳ ꓐꓯ ꓡ ꓕꓽ ꓠꓴ ꓓꓵꓽ ꓙꓽ ꓠꓬ ꓮ ꓠ ꓥ ꓪꓴ-ꓢ ꓠꓴ ꓟꓲꓽ ꓙꓬ ꓗꓪ ꓝꓴꓲ ꓕꓲ ꓘꓶꓹ ꓟꓽ ꓙꓳ ꓟ ꓠꓴ ꓮ ꓡꓲ ꓐꓯ ꓐꓯ ꓠꓸ ꓡ ꓐꓲ ꓟꓽ ꓠꓸ ꓡꓯ꓿ ꓖꓳ ꓡꓱ ꓥ ꓟꓲ ꓓꓰ ꓗꓪ ꓬ-ꓗꓴ ꓡꓰ ꓣꓳ ꓔꓯ ꓟꓸ ꓖꓶ ꓡ ꓟ ꓬ-ꓗꓴ 1 ꓕꓱ 15 ꓝꓲ ꓠꓯꓸ ꓗꓪ ꓕꓲ ꓦꓯꓸ ꓠꓲꓹ ꓙꓵꓽˍ ꓟ ꓶꓻ ꓡꓰˍ ꓥꓳ꓿ ꓪꓴꓸ ꓕꓽ ꓝꓴꓲ ꓬꓰ ꓓꓳ ꓡ ꓥꓳ꓿ ꓝꓴꓲ ꓒꓬꓱꓼ ꓡ꓿ ꓝꓴꓲ ꓪꓴꓽ ꓓꓰ ꓡꓰ ꓠꓬ ꓫꓵꓻ ꓟ ꓒꓬꓱꓼ ꓡ꓿ ꓖꓳ ꓡꓱ ꓥ ꓟ ꓑꓶꓸ ꓓꓴ ꓕꓱ ꓡꓱ ꓫꓵꓽ ꓔꓯ ꓜꓽ ꓟꓳ ꓙꓳ꓿ ꓥꓶˍ ꓟ ꓬꓲ ꓚꓰ ꓠꓬ ꓠꓴ ꓠꓯꓸꓼ ꓗꓪ ꓙꓳˍ ꓡꓳ꓿ ꓛꓴꓽ ꓗꓸ ꓡ ꓠꓬ ꓠꓽ ꓗꓴˍ ꓟ ꓫꓵꓽ ꓙꓳˍ ꓟ ꓫꓵꓽ ꓙꓳ ꓧꓪꓽ ꓙꓳˍ ꓟ ꓞꓳ ꓤ ꓥ ꓟ ꓑꓶꓸ ꓓꓴ ꓠꓲꓹ ꓢꓲꓽ ꓠꓲꓹ ꓢꓰꓽˍ ꓟ ꓟꓲ ꓠꓲꓹ ꓟ ꓦꓶˍ ꓟ ꓥ ꓟꓲ ꓛꓳꓽ ꓒꓯꓹ ꓔꓯ ꓟꓽ ꓖꓽ ꓖꓶˍ ꓟ ꓥ ꓟꓲ ꓫꓵꓸ ꓙꓲ ꓟ ꓣꓳ ꓠꓯꓸꓼ ꓗꓪ ꓕꓲ ꓧꓪꓹ ꓕꓲ ꓧꓪꓹ ꓧꓪꓸ ꓛꓲ ꓧꓪꓸ ꓟꓽ ꓛꓲ ꓑꓵꓺ ꓓꓳ ꓡ꓿ ꓕꓲ ꓧꓪꓹ ꓕꓲ ꓧꓪꓹ ꓣꓳ ꓔꓯˍ ꓟꓲ ꓢꓯꓼ ꓐꓽ ꓕꓽ ꓬꓲ ꓫꓵꓸ ꓙꓲ ꓓꓵꓽ ꓙ ꓟꓬꓽ ꓓꓴˍ ꓟꓲ ꓙꓳ ꓡ꓿ ꓪꓴ-ꓢ ꓠꓲꓹ ꓡꓶꓽ ꓗꓪ ꓥ ꓟꓲ ꓪꓴ-ꓢ ꓕꓱ ꓟ ꓗꓷ ꓥ ꓔꓯ ꓠꓽ ꓟꓽ ꓠꓬꓲ ꓠꓹ ꓖꓪ ꓛꓲ ꓥ ꓥ ꓠꓽ ꓪꓽ ꓘꓴ ꓘꓴ ꓠꓲ ꓟꓷꓽ ꓠꓷꓹ ꓖꓶ ꓡꓱꓻ ꓡ ꓪ꓿ ꓪꓴꓸ ꓡꓰ ꓥ ꓡꓰ ꓙꓲꓽ ꓖꓶ ꓟꓽ ꓔ ꓢꓴ ꓖꓶ ꓟꓽ ꓔ ꓮꓸ ꓫꓵ ꓥ ꓟꓽ ꓔ ꓟ ꓮꓸ ꓫꓵ ꓥ ꓢꓲ ꓟꓶ ꓓꓴꓽ ꓔꓯ ꓓꓰꓽ ꓠꓬ ꓪ ꓡꓰ ꓔꓲ ꓔ ꓟꓽ ꓛꓲ ꓓꓳ ꓥ ꓕꓱ ꓡꓱ ꓓꓵꓽ ꓙ ꓡꓳ ꓫꓵꓽ ꓥꓳ ꓪ꓿ ꓕꓱ ꓡꓱ ꓗꓹ ꓟ ꓑꓶꓸ ꓓꓴ ꓥꓶˍ ꓟ ꓐꓯˍ ꓟ ꓠꓬ ꓪꓴ-ꓢ ꓔꓯ ꓟꓳꓸ ꓗꓸ ꓧꓪ ꓠꓲꓹ ꓫꓵˍ ꓟ ꓮ ꓐꓶꓸ ꓐꓯ ꓓꓴ ꓟ ꓔꓳꓹ ꓠꓲꓹ ꓫꓵˍ ꓟ ꓠꓲꓹ ꓟ ꓮꓽ ꓠꓱ ꓠꓲꓹ ꓫꓵˍ ꓟ ꓠꓲꓹ ꓟ ꓕꓱ ꓡꓱ ꓔꓲ ꓕꓱ ꓡꓱ ꓫꓸ ꓡ ꓝꓲ ꓛꓲ ꓐꓯˍ ꓟ ꓬꓲ ꓫꓵꓽ ꓬꓲ ꓙꓵꓽ ꓗꓪ ꓕꓱ ꓟ ꓠꓬ ꓥꓶˍ ꓟ ꓥ ꓫꓵ꓿ ꓪꓴ-ꓢ ꓠꓲꓹ ꓡꓶꓽ ꓔꓯ ꓟꓽ ꓜꓯꓻ ꓜꓳꓽ ꓡꓰˍ ꓟ ꓮꓽ ꓙꓵ ꓠꓬ ꓥꓶˍ ꓟ ꓥ ꓡꓳ꓿ ꓪꓴꓸ ꓕꓽ ꓝꓴꓲ ꓦꓱꓽ ꓓꓳ ꓡ ꓙꓳ꓿ ꓠꓲꓹ ꓢꓲꓽ ꓠꓲꓹ ꓢꓲ ꓪꓴ-ꓢ ꓔꓯ ꓱꓽ ꓠꓱ ꓗꓷ ꓔꓳꓹ ꓗꓷ ꓕꓽ ꓝꓴꓲ ꓒꓬꓱꓼ ꓡ ꓥꓳ ꓠꓯ꓾ ꓖꓳ ꓡꓱ ꓥ ꓟꓲ ꓝꓴꓲ ꓪꓴꓽ ꓓꓰ ꓠꓬ ꓫꓵꓻ ꓟ ꓒꓬꓱꓼ ꓡ ꓙꓳ꓿ ꓠꓴ ꓦꓱꓽ ꓓꓳ ꓡ ꓚꓬꓼ ꓐꓯ ꓡꓰ꓾ ꓬꓲ ꓢꓶꓽ ꓢꓶꓽ ꓡ ꓚꓬꓼ ꓐꓯ ꓡꓰ꓾ ꓬꓲ ꓕꓳ ꓤ ꓕꓳ ꓡ ꓚꓬꓼ ꓐꓯ ꓡꓰ꓾ ꓮꓽ ꓑꓴ ꓕꓳ ꓮꓸ ꓒꓵꓽ ꓕꓳ ꓮꓸ ꓫꓵ ꓥ ꓟꓲ ꓬꓲ ꓕꓳ ꓙꓳˍ ꓥꓳ ꓡꓯ ꓥ꓿ ꓢꓶꓽ ꓢꓶꓽ ꓬꓲ ꓪꓰ ꓪꓰ ꓡ ꓬꓲ ꓙꓬ ꓓꓰ ꓞꓰꓻ ꓬꓰ ꓥꓳ ꓡꓯ꓿ ꓬꓲ ꓙꓬ ꓞꓰꓻ ꓬꓰ ꓢꓲ ꓕꓽ ꓪꓴꓽ ꓓꓰ ꓡꓰ ꓢꓲ ꓐꓯˍ ꓟ ꓬꓲ ꓟꓸ ꓟꓲꓽ ꓥ꓿ ꓬꓲꓼ ꓤ ꓠꓬꓲ ꓤ ꓐꓴ ꓕꓱ ꓡꓱ ꓕꓽ ꓪꓴꓽ ꓓꓰ ꓡꓰ ꓝꓲ ꓐꓯˍ ꓟ ꓠꓬ ꓡꓯꓽ ꓫꓵ ꓫꓬꓹ ꓑꓱ ꓫꓬꓹ ꓡꓲ ꓠꓲꓹ ꓟ ꓡꓶꓸ ꓛꓬꓻ ꓖꓴ ꓬꓲ ꓕꓱ ꓡꓱ ꓠꓽ ꓬꓲ ꓓꓴ ꓟꓽ ꓥ ꓐꓷ꓿ ꓥꓪ ꓠꓽ ꓪꓴ-ꓢ ꓤ ꓠꓱ ꓔꓬ ꓓꓴ ꓟ ꓠꓬꓲꓸ ꓟꓲ ꓕꓱ ꓡꓱ ꓮ ꓡꓲ ꓗꓷ ꓡꓰ ꓠꓲꓹ ꓐꓯˍ ꓟ ꓠꓲꓹ ꓟ ꓡꓽ ꓗꓴꓸ ꓢꓴ ꓬꓲꓼ ꓐꓯˍ ꓟ ꓬꓲ ꓟꓸ ꓟꓲꓽ ꓥ ꓪ꓿ ꓖꓳ ꓡꓱ ꓠꓬꓲ ꓥꓶˍ ꓟ ꓠꓬ ꓙꓳ ꓠꓽ ꓙꓳ ꓡ ꓥꓳ꓾ ꓣꓴ ꓠꓽ ꓣꓴ ꓡ ꓥꓳ꓿ ꓖꓳ ꓡꓱ ꓥ ꓟꓲ ꓕꓽ ꓪꓴꓽ ꓓꓰ ꓡꓰ ꓝꓲ꓾ ꓬꓲ ꓢꓶꓽ ꓕꓽ ꓟ ꓡ ꓝꓲ꓾ ꓬꓲ ꓒꓲꓼ ꓒꓲ ꓡꓰ ꓝꓲ ꓐꓯˍ ꓟ ꓥꓳ ꓟ ꓠꓬ ꓣꓳ ꓠꓬ ꓡꓯꓼ ꓫꓵ ꓬꓰ-ꓢꓴ ꓡꓰ ꓟ-ꓘꓳ ꓔꓳ ꓶ 8 ꓕꓱ 34 ꓝꓲꓸ ꓗꓪ ꓐꓯˍ ꓕꓯ ꓕꓱ ꓡꓱ ꓐꓯˍ ꓡꓯ ꓥ꓿ ꓮꓽ ꓟ ꓥꓪ ꓔꓯ ꓛꓳ ꓠꓲꓹ ꓫꓵˍ ꓠꓬ ꓚꓲ ꓛꓬ ꓡꓯꓼ ꓐꓳ ꓔꓶꓸ ꓓꓴ ꓑꓱꓸ ꓔ ꓢꓲ ꓛꓳ ꓡꓯ ꓐꓯˍ ꓟ ꓡꓰ ꓐꓰ ꓟꓽ ꓙꓲˍ ꓟ ꓬꓲ ꓫꓱꓹ ꓕꓱ ꓟ ꓔꓯ ꓢꓲ ꓒꓽꓳ ꓥꓪ ꓕꓱ ꓟ ꓟꓽ ꓠꓵˍ ꓟ ꓥꓪ ꓔꓯ ꓮꓽ ꓘꓶꓸ ꓠꓲꓹ ꓢꓲꓽ ꓠꓲꓹ ꓫꓵˍ ꓐꓳ꓿ ꓥꓪ ꓕꓱ ꓟ ꓟꓽ ꓠꓵˍ ꓪꓴꓸ ꓡꓰ ꓖꓶ ꓕꓲ ꓕꓲ ꓗ ꓬꓰ ꓥ ꓬꓲꓻ ꓙꓬ ꓡꓯꓼ ꓟ ꓥꓪ ꓖꓶ ꓟꓽ ꓓꓻ ꓟ ꓥꓪ ꓖꓶ ꓠꓲꓹ ꓟ ꓡꓶꓸ ꓓꓴ ꓟ ꓣꓳ ꓠꓬꓲ ꓪꓴꓸ ꓡꓰ ꓐꓯ ꓕꓯ ꓕꓯ ꓔꓶꓸ ꓔ ꓓꓴ ꓟ ꓥ ꓪ꓿ ꓥꓶˍ ꓟ ꓠꓬ ꓓꓳ ꓡ ꓥꓳ꓿ ꓖꓳ ꓡꓱ ꓥ ꓟꓲ ꓕꓽ ꓪꓴꓽ ꓓꓰ ꓡꓰ ꓝꓲ ꓐꓯ ꓓꓴ ꓟ ꓟ-ꓕꓲ-ꓕꓳ ꓶ 5 ꓕꓱ 23꓾ 24 ꓝꓲꓸ ꓗꓪ ꓡꓳꓸ ꓠꓬ ꓕꓯ ꓠꓴ ꓬꓲꓼ ꓠꓴ ꓠꓬꓲ ꓔꓯ ꓛꓬ ꓡꓰˍ ꓕꓯ ꓖꓳ ꓟ ꓟꓶꓸ ꓕꓯ ꓫꓬꓹ ꓧꓳꓹ ꓡꓯꓽ ꓘꓳ꓿ ꓖꓳ ꓡꓱ ꓗꓳ ꓖꓳ ꓟ ꓗꓸ ꓠꓯꓸ ꓢꓲ ꓪꓴ-ꓢ ꓐꓰ ꓧꓳꓹ ꓡꓰ ꓠꓹ ꓟ ꓔꓲ ꓓꓴ ꓔꓲ ꓡꓯ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓥ ꓟꓲ ꓕꓲ ꓧꓪꓹ ꓕꓲ ꓧꓪꓹ ꓡ ꓞꓳ ꓡꓱ ꓫꓱꓹ ꓗꓪ ꓐꓰ ꓢꓲꓽ ꓞꓴ ꓞꓹ ꓠꓬꓲ ꓒꓬꓱꓼ ꓡ ꓕꓯ ꓕꓽ ꓪꓴꓽ ꓡ ꓝꓲ ꓐꓯ ꓠꓴ ꓟ ꓔꓯ ꓢꓲ ꓡꓲ ꓘꓶꓽ ꓕꓲ ꓗꓪ ꓥ꓿ ꓪꓴ-ꓢ ꓐꓯ ꓘꓶꓽ ꓬꓲ ꓝꓲꓸ ꓓꓽ ꓟ ꓗꓪ ꓐꓰ ꓢꓪꓸ ꓠꓬꓲ ꓕꓯ ꓥꓪꓽ ꓟ ꓕꓲ ꓟ ꓠꓬ ꓟꓳꓸ ꓖꓶ ꓓꓴ ꓕꓳ ꓶ 22 ꓕꓱ 18 ꓝꓲꓸ 19 ꓝꓲꓸ ꓗꓪ ꓕꓳ ꓶ ꓗꓪ ꓟꓷꓽ ꓠꓷꓹ ꓝꓸ ꓘꓶꓽ ꓔꓯ ꓑ ꓙꓽ ꓢꓴ ꓔꓯ ꓥꓪ ꓡꓰ ꓕꓱ ꓡꓱ ꓙꓳ ꓗꓽ ꓖꓶˍ ꓥꓳ꓿ ꓮꓽ ꓟ ꓡꓰ ꓟꓷꓽ ꓠꓷꓹ ꓝꓸ ꓘꓶꓽ ꓕꓱ ꓟ ꓔꓯ ꓡꓴꓽˍ ꓠꓬ ꓪꓴ-ꓢ ꓡꓰ ꓕꓳ ꓶ ꓗꓪ ꓐꓳ ꓔ ꓟ ꓫꓸ ꓘꓶꓻ ꓓꓴ ꓬꓲ ꓔꓯ ꓡꓳꓽ ꓖꓶˍ ꓥꓳ꓿ ꓮꓽ ꓟ ꓡꓰ ꓟꓷꓽ ꓠꓷꓹ ꓝꓸ ꓢꓴ ꓕꓳ ꓶ ꓕꓱ ꓟ ꓗꓪ ꓟ ꓐꓯ ꓘꓶꓽ ꓔꓯ ꓣꓴ ꓦ ꓗꓷˍ ꓠꓬ ꓕꓳ ꓶ ꓕꓱ ꓗꓪ ꓐꓳ ꓔ ꓟ ꓢꓯꓼ ꓟꓬ ꓢꓲꓹ ꓜꓲˍ ꓐꓰ ꓢꓲꓽ ꓫꓬ ꓟ ꓡꓳ ꓒꓱ ꓗꓪ ꓟ ꓬꓲ ꓔꓯ ꓕꓲ ꓣꓷꓽ ꓟ ꓪꓴ-ꓢ ꓡꓰ ꓣꓴ ꓦ ꓗꓷˍ ꓥꓳ꓿ ꓕꓲ ꓣꓷꓽ ꓐꓯˍ ꓟ ꓠꓬ ꓬꓲ ꓔꓯ ꓕꓲ ꓩꓴꓸ ꓟ ꓕꓱ ꓟ ꓠꓬ ꓮꓸ ꓒꓴ ꓐꓱ ꓶ ꓥ꓾ ꓕꓱ ꓟ ꓠꓬ ꓮꓸ ꓓꓶꓸ ꓐꓱ ꓶ ꓥ꓾ ꓕꓱ ꓟ ꓠꓬ ꓮꓸ ꓠ ꓐꓱ ꓶ ꓥ꓾ ꓜꓴꓻ ꓜꓴˍ ꓐꓰ ꓠꓲ ꓐꓽꓳ ꓦ ꓓꓴ ꓟ ꓢꓯꓼ ꓟꓬ ꓢꓲꓹ ꓜꓲ ꓢꓯꓼ ꓟꓬ ꓔꓬ ꓖꓴ ꓡꓳ ꓒꓱ ꓢꓯꓼ ꓟꓬ ꓦꓲ ꓟ ꓕꓱ ꓟ ꓠꓬ ꓮꓸ ꓒꓴ ꓐꓱ ꓶ ꓥ ꓐꓯˍ ꓟ ꓬꓲ ꓔꓯ ꓕꓲ ꓘꓴꓸ ꓤ ꓟ ꓣꓴ ꓡꓳ ꓩꓴˍ ꓥꓳ ꓙꓳ꓿ ꓮꓸ ꓫꓵ ꓪꓴꓸ ꓠꓬꓲ ꓪꓴ-ꓢ ꓐꓯ ꓘꓶꓽ ꓗꓪ ꓙꓳˍ ꓟ ꓔꓯ ꓣꓴ ꓩꓴˍ ꓠꓬꓲ ꓢꓯꓼ ꓟꓬ ꓢꓲꓹ ꓜꓲ ꓗꓪ ꓐꓰ ꓟꓴꓽ ꓗꓪ ꓡꓳ ꓒꓱ ꓗꓪ ꓙꓳˍ ꓟ ꓬꓲ ꓐꓱ ꓶ ꓐꓽꓳ ꓦ ꓓꓴ ꓟ ꓣꓴ ꓩꓴ ꓓꓴ ꓥ ꓟꓽ ꓖꓶ ꓐꓯˍ ꓟ ꓬꓲ ꓟꓸ ꓟꓲꓽ ꓥ꓿ ꓖꓳ ꓡꓱ ꓥ ꓟꓲ ꓢꓲꓽ ꓫꓬ ꓔꓳ ꓗꓪ ꓐꓳ ꓔ ꓟ ꓐꓯ ꓘꓶꓽ ꓕꓱ ꓟ ꓔꓯ ꓬꓲ ꓐꓶꓹ ꓠꓽ ꓬꓲ ꓐꓶꓹ ꓠꓸ ꓒꓵꓽ ꓒꓵꓽ ꓡꓰ ꓒꓵꓽ ꓔ ꓩꓴ ꓕꓱ ꓡꓱ ꓕꓲ ꓕꓱ ꓡꓱ ꓒꓵꓽ ꓔ ꓩꓴ ꓞꓳ ꓟ ꓔꓯ ꓥ ꓟꓲ ꓕꓳ ꓶ ꓕꓱ ꓗꓪ ꓐꓳ ꓔ ꓟ ꓫꓸ ꓘꓶꓻ ꓓꓴ ꓟ ꓒꓵꓽ ꓔ ꓩꓴ ꓓꓴ ꓥ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓐꓯ ꓘꓶꓽ ꓕꓱ ꓟ ꓠꓽ ꓠꓲ ꓣꓴ ꓢꓴ ꓔꓯˍ ꓟꓲ ꓬꓲ ꓐꓱ ꓶ ꓢꓯꓼ ꓟꓬ ꓕꓲ ꓛꓱꓽ ꓗꓪ ꓟ ꓬꓲ ꓣꓷꓽ ꓟ ꓣꓴ ꓩꓴˍ ꓥꓳ꓿ ꓡꓴꓽ ꓢꓴ ꓔꓯ ꓥ ꓟꓲ ꓕꓳ ꓶ ꓗꓪ ꓐꓳ ꓔ ꓟ ꓟꓸ ꓙꓽ ꓟ ꓫꓸ ꓘꓶꓻ ꓓꓴ ꓟꓳꓸ ꓖꓶ ꓓꓴ ꓕꓳ ꓶ ꓗꓪ ꓠꓽ ꓟꓬ ꓫꓵꓽ ꓙꓳ ꓐꓽ ꓡ ꓫꓵꓽ ꓕꓶꓻ ꓥ ꓙꓳ ꓡꓳ ꓗꓶꓸ ꓫꓵꓽ ꓒꓯꓼ ꓥ ꓙꓳ ꓕꓱ ꓡꓱ ꓠꓽ ꓕꓱ ꓡꓱ ꓬꓲ ꓫꓵꓹ ꓙꓵꓽ ꓠꓬ ꓟꓲ ꓠꓯ ꓗꓪ ꓫꓸ ꓙꓵ ꓓꓴ ꓪꓽ ꓢꓶꓽ ꓓꓽ ꓟ ꓮꓸ ꓫꓵ ꓮꓸ ꓫꓵ ꓮꓽ ꓙꓵ ꓟ ꓬꓲ ꓔꓯ ꓡꓴꓽ ꓖꓶˍ ꓥꓳ ꓙꓳ꓿ ꓫꓸ ꓘꓶꓻ ꓓꓴ ꓟ ꓬꓲ ꓔꓯ ꓡꓴꓽ ꓖꓶˍ ꓥꓳ꓿ ꓖꓳ ꓥ ꓟ ꓑꓶꓸ ꓓꓴ ꓪꓴ-ꓢ ꓐꓯ ꓘꓶꓽ ꓢꓲꓽ ꓫꓬ ꓕꓳ ꓶ ꓗꓪ ꓐꓯˍ ꓟ ꓐꓯ ꓘꓶꓽ ꓕꓱ ꓟ ꓔꓯ ꓠꓬ ꓬꓲ ꓐꓶꓹ ꓶ ꓕꓽ ꓔ ꓩꓴ꓾ ꓬꓲ ꓐꓶꓹ ꓶ ꓕꓽ ꓣꓴ ꓩꓴ ꓐꓯ ꓠꓲꓹ ꓫꓵˍ ꓟ ꓟꓸ ꓟꓲ ꓥ ꓡꓳ꓿ ꓕꓱ ꓟ ꓠꓬ ꓮꓽ ꓘꓶꓸ ꓣꓳ ꓚꓵ ꓥ꓿ ꓕꓱ ꓟ ꓠꓬ ꓟꓽ ꓓ ꓠꓬ ꓟꓸ ꓟꓲ ꓒꓶꓻ ꓢꓴ ꓔꓯ ꓜꓯꓼ ꓡ ꓥ꓿ ꓟꓸ ꓟꓲ ꓒꓶꓻ ꓢꓴ ꓠꓲ ꓕꓱ ꓡꓱ ꓠꓽ ꓕꓱ ꓡꓱ ꓟꓸ ꓡꓰ ꓟꓲ ꓟꓸ ꓡꓰ ꓟꓲ ꓒꓶꓻ ꓗꓹ ꓠꓴ ꓛꓳꓽ ꓟꓲ ꓠꓴ ꓟꓲ ꓙ ꓒꓶꓻ ꓛꓲ ꓗꓪ ꓛꓲ ꓒꓶꓻ ꓩꓴ ꓗꓹ ꓡꓳ ꓪ꓿ ꓕꓲ ꓚꓰꓹ ꓕꓲ ꓚ ꓟ ꓔꓯ ꓕꓲ ꓚꓵ ꓚ ꓗꓹ ꓬꓰ ꓢꓲ ꓠꓲ ꓮ ꓕꓽ ꓠ ꓠꓹ ꓢꓴ ꓬꓲ ꓠꓸ ꓑꓳꓸ ꓕꓲ ꓫꓱ ꓛꓱ ꓪ꓿ ꓮ ꓕꓯ ꓠꓬ ꓣꓳ ꓠꓲ ꓪꓴ-ꓢ ꓐꓯ ꓘꓶ ꓔꓯ ꓒꓴꓽ ꓠꓲ ꓒꓴꓽ ꓠꓲ ꓒꓴꓽ ꓠꓲ ꓜꓯꓻ ꓠꓲ ꓜꓯꓻ ꓠꓲ ꓟꓬꓽ ꓠꓬꓲ ꓟꓬꓽ ꓠꓬꓲ ꓐꓶꓹ ꓩꓴ ꓡ ꓕꓽ ꓠꓽ ꓠꓲ ꓮ ꓡꓲ ꓥ ꓟꓲ ꓪꓴ-ꓢ ꓠꓬ ꓣꓳ ꓔꓯ ꓐꓯ ꓟꓴ ꓘꓶꓽ ꓓꓴ ꓥ ꓐꓯˍ ꓟ ꓔꓯ ꓪꓴꓸ ꓟ ꓟꓬꓽ ꓘꓶꓻ ꓣꓳ ꓚꓲ ꓥ꓿ ꓙꓳˍ ꓥ ꓟꓲ ꓒ-ꓡꓲ-ꓢꓷ ꓐꓴ ꓠꓬ ꓙꓳˍ ꓥ ꓟꓲ ꓟꓽ ꓙꓳˍ ꓟ ꓡꓰ ꓐꓰ ꓣꓴ ꓩꓴ ꓢꓲ ꓠꓲ ꓪꓴ-ꓢ ꓐꓯ ꓘꓶꓽ ꓗꓪ ꓟꓽ ꓙꓳˍ ꓡꓳ ꓫꓵꓽ ꓓꓰꓽ ꓗꓷ ꓓꓴ ꓟ ꓥ ꓪ꓿ ꓠꓴ ꓒ ꓠꓴ ꓟ ꓔꓯ ꓒꓵꓽ ꓠ ꓔ ꓡꓯ꓿ ꓢꓲꓽ ꓫꓬ ꓕꓳ ꓶ ꓗꓪ ꓠꓬ ꓮꓽ ꓐꓽ ꓟ ꓔꓯ ꓒꓵꓽ ꓠ ꓔ꓿ ꓮꓸ ꓫꓵ ꓒꓵꓽ ꓛꓲ ꓕꓲ ꓗꓪ ꓠꓴ ꓒ ꓠꓴ ꓟ ꓔꓯ ꓖꓶ ꓕꓳ ꓟ ꓕꓲ ꓗꓪ ꓪꓽ ꓘꓴ ꓠꓬ ꓔꓯ ꓔꓲ ꓡꓰ ꓠꓯ ꓕꓲ ꓗꓪ ꓔꓲ ꓡ ꓥ ꓠꓴ ꓪꓽ ꓘꓴ ꓪꓴꓽ ꓔ ꓫꓬꓻ ꓡꓰ ꓠꓯ ꓠꓴ ꓒ ꓠꓴ ꓟ ꓔꓯ ꓬꓲ ꓙ ꓟꓽ ꓛꓴ ꓐꓯ ꓠꓴ ꓟ ꓕꓱ ꓡꓱ ꓬꓲ ꓪꓽ ꓠꓲ ꓥ ꓟꓲ ꓪꓴꓸ ꓡꓰ ꓔ ꓟ ꓑꓶꓸ ꓓꓴ ꓬꓰ-ꓢꓴ ꓠꓲ ꓠꓲꓹ ꓟ ꓠꓬꓲꓽ ꓔꓱꓹ ꓣꓱꓽ ꓢꓴ ꓠꓴ ꓪꓽ ꓠꓽ ꓫꓸ ꓙꓽ ꓥꓳ ꓐꓯˍ ꓟ ꓕꓱ ꓟ ꓪꓴꓸ ꓠꓬꓲ ꓐꓯ ꓥ꓿ ꓬ-ꓗꓴ 3 ꓕꓱ 1 ꓝꓲꓸ ꓗꓪ ꓡꓳꓸ ꓠꓬꓲ ꓕꓯ ꓥꓪ ꓬꓲꓼ ꓥꓪ ꓠꓬꓲ ꓐꓴ ꓣꓳꓽ ꓟꓸ ꓢꓴ ꓐꓴ ꓠꓬ ꓪ ꓜꓲ ꓡꓰˍ ꓟ ꓐꓯ ꓟꓴ ꓟꓶˍ ꓟ ꓔꓯ ꓢꓷꓸ ꓠꓬꓲ ꓟꓸ ꓒ ꓟꓬꓹ ꓕꓽ ꓬꓰ ꓕꓲ ꓐꓯ꓿ ꓟꓸ ꓒ ꓟꓬꓹ ꓕꓽ ꓬꓰ ꓐꓯˍ ꓟ ꓠꓬ ꓔꓱꓹˍ ꓟ ꓟꓸ ꓒ ꓔꓯ ꓟꓽ ꓐꓯˍ꓿ ꓔꓱꓹˍ ꓟ ꓟꓸ ꓒ ꓠꓽ ꓮ ꓠꓬ ꓙꓳ ꓡꓰ ꓙꓳ ꓟ ꓡꓳ꓿ ꓮ ꓗꓪ ꓟꓸ ꓡꓰ ꓟꓸ ꓖꓴ ꓟꓽ ꓓ꓾ ꓟꓽ ꓦ ꓡꓱ ꓢꓴ ꓡꓰ ꓐꓯ ꓖꓴ ꓟꓽ ꓓ꓿ ꓮꓽ ꓘꓶꓸ ꓙꓳˍ ꓮꓽ ꓘꓶꓸ ꓬꓰ ꓠ ꓔ ꓥꓳ ꓟꓸ ꓒ ꓠꓽ꓿ ꓖꓳ ꓡꓱ ꓥ ꓟꓲ ꓬ-ꓗꓴ ꓡꓰ ꓐꓯ ꓖꓶ ꓡ ꓟ 3 ꓕꓱ 1 ꓝꓲꓸ ꓗꓪ ꓐꓯ ꓠꓬ ꓥꓪ ꓬꓲꓼ ꓥꓪ ꓠꓬꓲ ꓐꓴ ꓣꓳꓽ ꓟꓸ ꓢꓴ ꓐꓴ ꓠꓽ ꓪ ꓜꓲ ꓡꓰˍ ꓟ ꓐꓯ ꓟꓴ ꓟꓶˍ ꓟ ꓑꓶꓸ ꓓꓴ ꓟꓸ ꓒ ꓟꓬꓹ ꓕꓽ ꓬꓰ ꓐꓯˍ ꓟ ꓠꓬ ꓠꓴ ꓠꓲ ꓟꓸ ꓙꓰ ꓢꓲ ꓠꓲ ꓟꓸ ꓡꓰ ꓟꓲ ꓟꓽ ꓥ ꓔꓯ ꓫꓵꓽ ꓟꓽ ꓥ ꓔꓯ ꓫꓵꓽ ꓒꓶꓻ ꓙꓰˍ ꓥꓳ ꓐꓯ ꓠꓬ ꓡꓲ ꓗꓷ ꓟꓽ ꓓ꓿ ꓖꓳ ꓡꓱ ꓥ ꓟ ꓑꓶꓸ ꓓꓴ ꓪ ꓜꓲ ꓡꓰˍ ꓟ ꓟꓶˍ ꓥ ꓐꓯ ꓟꓴ ꓟꓶˍ ꓥ ꓐꓯˍ ꓟ ꓠꓬ ꓕꓱ ꓟ ꓪꓴꓸ ꓠꓬꓲ ꓥ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓕꓱ ꓟ ꓔꓯ ꓠꓽ ꓣꓳ ꓮ ꓡꓲ ꓙꓳˍ ꓠꓬ ꓖꓳ ꓡꓱ ꓟ-ꓕꓲ 5 ꓕꓱ 37 ꓝꓲꓸ ꓗꓪ ꓠꓴ ꓠꓬ ꓥ ꓠꓬ ꓥ ꓡꓳ꓿ ꓟꓽ ꓥ ꓠꓬ ꓟꓽ ꓥ꓿ ꓕꓲ ꓠꓬ ꓕꓲ꓾ ꓕꓲ ꓟ ꓔꓯ ꓕꓽ ꓐꓳꓼ ꓩꓴ ꓕꓽ ꓔ ꓩꓴ꓿ ꓠꓬꓲꓽ ꓠꓬ ꓠꓬꓲꓽ꓾ ꓟꓽ ꓠꓬ ꓟꓽ꓾ ꓥ ꓠꓬ ꓥ꓿ ꓕꓱ ꓡꓯꓼ ꓬꓰ ꓕꓱ ꓟ ꓠꓽ ꓠꓲ ꓪꓴ-ꓢ ꓠꓲꓹ ꓒꓴˍ ꓟ ꓪꓴ-ꓢ ꓤ ꓠꓱ ꓐꓴ ꓦꓰꓼ ꓖꓴ ꓥ꓿ ꓪꓴ-ꓢ ꓐꓯ ꓘꓶꓽ ꓗꓪ ꓐꓯˍ ꓟ ꓕꓯꓽ ꓢꓲ ꓗꓪ ꓓꓰꓽ ꓠꓴ ꓦꓰꓼ ꓔꓬ ꓥꓪ ꓦꓰꓼ ꓔꓬ ꓠꓬ ꓕꓱ ꓟ ꓠꓬ ꓚꓵ ꓚꓵ ꓟ ꓪꓴ-ꓢ ꓤ ꓠꓱ ꓒꓬꓱꓼ ꓡ ꓥꓳ꓿ ꓣꓳ ꓖꓶ ꓕꓽ ꓣꓳ꓾ ꓡꓳ ꓖꓶ ꓕꓽ ꓡꓳ ꓐꓯˍ ꓟ ꓪꓴꓸ ꓟ ꓥꓪꓽ ꓟ ꓕꓲ ꓟ ꓪꓴꓸ ꓟ ꓥꓳ꓿ ꓛꓳꓽ ꓟ ꓕꓲ ꓟ 1 ꓘꓳ-ꓡꓱ-ꓕꓴ ꓕꓳ ꓶ 13 ꓕꓱ 13 ꓝꓲꓸ ꓗꓪ꓾ 1 ꓘꓳ-ꓡꓱ-ꓕꓴ 13 ꓕꓱ 13 ꓝꓲꓸ ꓗꓪ ꓮ ꓟꓶ ꓠꓬ ꓙꓵꓻ ꓠꓲꓹˍ ꓐꓰ ꓥꓳ ꓡꓳꓸ ꓓꓴˍ ꓐꓰ ꓠꓵꓻ ꓠꓲꓹ ꓕꓱ ꓢ ꓫꓵꓽ ꓙꓳˍ ꓡꓳ꓿ ꓕꓱ ꓢ ꓫꓵꓽ ꓗꓪ ꓪꓴꓽ ꓡꓳꓹ ꓬꓰˍ ꓟ ꓠꓬ ꓠꓵꓻ ꓠꓲꓹ ꓥ ꓡꓳ꓿ ꓐꓯ ꓠꓲꓹ ꓫꓸ ꓟ ꓠꓬ ꓪꓴꓽ ꓓꓰˍ ꓟ ꓠꓬ ꓠꓵꓻ ꓠꓲꓹ ꓥ꓿ ꓠꓵꓻ ꓠꓲꓹ ꓐꓯˍ ꓟ ꓠꓽ ꓠꓲ ꓮꓸ ꓫꓵ ꓕꓲ ꓟ ꓔꓯ ꓐꓯ ꓠꓲꓹ ꓫꓸ ꓥ ꓐꓯ ꓔꓯ ꓬꓳ-ꓦ ꓕꓳ ꓶ 3 ꓕꓱ 16 ꓝꓲꓸ ꓗꓪ ꓪꓴ-ꓢ ꓤ ꓔꓲ ꓬꓰ-ꓢꓴ ꓙꓲ-ꓢꓴ ꓕꓱ ꓟ ꓠꓴ ꓪꓽ ꓠꓽ ꓬꓲ ꓜꓶꓻ ꓖꓶ ꓓꓵꓽ ꓙ ꓠꓬꓹ ꓕꓯ ꓓꓵꓽ ꓙ ꓟꓶ ꓓꓴ ꓔꓲ ꓥ꓿ ꓕꓱ ꓡꓱ ꓠꓱꓸ ꓦꓱꓽ ꓕꓱ ꓟ ꓢꓲꓹ ꓖꓶ ꓝꓲꓸ ꓢꓴ ꓟ ꓕꓱ ꓗꓪ ꓮꓸ ꓫꓵ ꓫꓬꓹ ꓢꓴ ꓚꓰꓼ ꓢꓴ ꓮ ꓟꓶ ꓟꓳꓻ ꓓꓳ ꓫꓬꓹ ꓮꓸ ꓫꓵ ꓫꓬꓹ ꓢꓴ ꓕꓱ ꓡꓱ ꓙꓳˍ ꓥꓳ ꓥ꓿ ꓣꓳ ꓔꓯ ꓖꓶ ꓪꓴ-ꓢ ꓠꓲ ꓫꓬꓹ ꓪꓴꓸ ꓫꓵꓽ ꓡꓯ ꓬꓲ ꓡꓯꓼ ꓒꓯꓹ ꓠꓲ ꓔꓳꓸ ꓗꓽ ꓔ ꓤ ꓡꓯꓸ ꓔ ꓪ ꓡꓰ ꓤ ꓠꓱ ꓤ ꓤ ꓐꓲ ꓡꓴ ꓗꓪ ꓠꓬꓽ ꓟ ꓑꓶꓽ ꓡꓳ ꓤ ꓡꓯꓸ ꓔ ꓪ ꓡꓯꓸ ꓦꓴ ꓫꓵꓽ ꓡꓯ꓿ ꓪꓴꓸ ꓢꓲ ꓢꓯꓼ ꓟꓽ ꓟꓵ ꓢꓲ ꓠꓲ ꓧꓳꓽ ꓠꓬꓲ ꓪꓴꓸ ꓫꓵꓽ ꓡꓯ꓿ ꓡꓯꓸ ꓟꓽ ꓗꓴꓸ ꓡ ꓮꓸ ꓓꓯꓽ ꓡꓰ ꓔꓳꓸ ꓫꓬꓹ ꓟꓶ ꓠꓲꓸ ꓫꓬꓹ ꓟꓽ ꓗꓴꓸ ꓔ ꓡ ꓫꓬꓹ ꓗꓴꓸ ꓫꓵꓽ ꓣꓳ ꓕꓲ ꓫꓵꓽ ꓐꓯ ꓥꓪ ꓪꓴ-ꓢ ꓐꓯ ꓠꓽ ꓠꓴ ꓓꓵꓽ ꓙ ꓠꓬꓲ ꓕꓲ ꓟꓽ ꓟꓸ ꓟꓽ ꓠ ꓓꓻ ꓕꓲ ꓟ ꓛꓬꓻ ꓪꓴꓸ ꓠꓲ ꓮꓸ ꓓꓯꓽ ꓓꓯꓽ ꓢ ꓪꓽ ꓠꓬꓲꓸ ꓫꓵꓽ ꓕꓲ ꓟ ꓑꓵꓹ ꓓꓴ ꓥꓳ ꓕꓱ ꓡꓱ ꓓꓵꓽ ꓙ ꓡ ꓐꓷˍ ꓥꓳ꓿ ꓖꓳ ꓡꓱ ꓥ ꓟꓲ ꓮꓸ ꓓꓯꓽ ꓓꓯ ꓪꓴ-ꓢ ꓬꓲ ꓒꓬꓱꓽ ꓔꓯ ꓔꓯꓺ ꓢꓲ ꓚꓰꓼ ꓔ ꓟ ꓑꓶꓸ ꓓꓴ ꓪꓴ-ꓢ ꓠꓬ ꓡꓰ ꓥ ꓡ ꓠꓵꓻ ꓠꓲꓹ ꓓꓽ ꓟ ꓟꓳꓸ ꓔ ꓣꓳ ꓕꓲ ꓙꓶꓻ ꓢꓴ ꓣꓳ ꓤ ꓣꓳ ꓠꓱ ꓐꓱ ꓶ ꓫꓵꓻ ꓙ ꓡꓯ ꓐꓯˍ ꓐꓯ ꓡꓰ ꓮꓽ ꓡ ꓑ ꓕꓲ ꓑ ꓕꓲ ꓥ ꓢꓲ ꓥ꓿ ꓦꓲ ꓢꓲ ꓟ ꓐꓱ ꓶ ꓦꓲ ꓢꓲ ꓒ ꓐꓱ ꓶ ꓫꓵꓻ ꓙ ꓡꓯ ꓐꓯˍ ꓐꓯ ꓡꓰ ꓠꓲ ꓮꓽ ꓡ ꓕꓲ ꓙꓶꓻ ꓔꓲ ꓥ ꓢꓲ ꓥ꓿ ꓣꓳ ꓠꓲ ꓫꓬꓹ ꓟ ꓣꓳ ꓶꓻ ꓤ ꓕꓲ ꓟ ꓟ ꓔꓯ ꓕꓱ ꓡꓱ ꓟ ꓟ ꓔꓯ ꓢꓯꓼ ꓟꓬ ꓖꓶ ꓡ ꓟ ꓠꓽ ꓠꓲ ꓠꓵꓻ ꓠꓲꓹ ꓐꓯˍ ꓟ ꓠꓽ ꓠꓲ ꓮ ꓡꓲ ꓕꓱ ꓟꓽ ꓠꓸ ꓪ ꓫꓵ ꓡꓲ ꓢꓴ ꓥꓪ ꓮꓸ ꓫꓵ ꓥꓪ ꓙꓱ ꓖꓶ ꓪꓴ-ꓢ ꓠꓵꓻ ꓠꓲꓹ ꓐꓯˍ ꓟ ꓕꓱ ꓟꓽ ꓠ ꓮꓸ ꓫꓵ ꓪꓴꓸ ꓠꓬꓲ ꓥ ꓡ꓿ ꓠꓱꓸ ꓦꓱꓽ ꓧꓶꓽ ꓤ ꓟ ꓔꓯ ꓖꓶ ꓬꓲ ꓪꓴꓸ ꓟ ꓓꓯꓽ ꓢ ꓬꓲ ꓞꓲ ꓪꓴꓸ ꓑꓵꓹ ꓬꓰ ꓟꓵ ꓑꓵꓹ ꓗꓸ ꓓꓰ ꓖꓼ ꓠꓯ ꓫꓵꓹ ꓫꓵꓽ ꓡ ꓛꓲ ꓗꓷ ꓕꓱ ꓡꓱ ꓔꓳ ꓬꓰ ꓠꓯ ꓖꓳ ꓡꓱ ꓥ ꓟꓲ ꓪꓴ-ꓢ ꓠꓵꓻ ꓠꓲꓹ ꓠꓽ ꓟꓴꓽ ꓗꓪ ꓛꓲ ꓕꓽ ꓢꓲ ꓙꓽ ꓙꓽ ꓜꓲꓼ ꓡ ꓟ ꓥ꓿ ꓮ ꓟꓶ ꓙꓽ ꓜꓲꓼ ꓟꓽ ꓠ ꓕꓲ ꓠꓬ ꓛꓲ ꓠꓵꓻ ꓠꓲꓹ ꓓꓽ ꓟ ꓐꓳ ꓞꓹ ꓖꓶ ꓩꓴ ꓬꓰ ꓠꓯ ꓖꓶ ꓩꓴ ꓐꓯ ꓠꓲ ꓟꓳꓸ ꓩꓴ ꓟ ꓠꓵꓻ ꓠꓲꓹ ꓕꓱ ꓡꓱ ꓙꓳ ꓐꓴ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓪꓴ-ꓢ ꓬꓲ ꓗꓴꓷꓼ ꓗꓪ ꓔꓬ ꓛꓲ ꓠꓹ ꓟ ꓐꓱ ꓪꓴ-ꓢ ꓦꓲ ꓗꓪ ꓔꓬ ꓠꓹ ꓟ ꓐꓱ ꓠꓵꓻ ꓠꓲꓹ ꓕꓱ ꓟ ꓕꓲ ꓥ ꓙꓳ ꓠꓵꓻ ꓠꓲꓹ ꓕꓲ ꓧꓪꓹ ꓧꓪ ꓓꓵꓽ ꓙꓽ ꓕꓽ ꓠꓵꓻ ꓠꓲꓹ ꓟ ꓖꓶ ꓠꓲ ꓪꓴꓸ ꓡꓰ ꓮ ꓔꓯ ꓤ ꓪꓴꓽ ꓧꓶ ꓓꓳ ꓖꓶ ꓙꓳ꓿ ꓪꓴꓸ ꓡꓰ ꓥ ꓟꓲ ꓡꓯꓼ ꓫꓵ ꓫꓬꓹ ꓑꓱ ꓢꓲ ꓠꓲ ꓡꓯꓼ ꓫꓵ ꓥ ꓟꓲ ꓪꓴ-ꓢ ꓠꓯꓸꓼ ꓗꓪ ꓕꓶꓻ ꓡꓰ ꓝꓲ ꓠ ꓔ ꓐꓷ ꓐꓯ ꓠꓴ ꓟ ꓢꓲꓽ ꓫꓬ ꓕꓳ ꓶ ꓗꓪ ꓠꓽ ꓠꓲ ꓣꓳ ꓟ ꓕꓳ ꓶ 13 ꓕꓱ 8 ꓝꓲꓸ ꓗꓪ ꓐꓯ ꓠꓬ ꓠꓴ ꓪꓽ ꓟꓲ ꓠꓯ ꓗꓪ ꓢꓯꓸ ꓔꓯ ꓕꓯ ꓠꓽ ꓠꓵꓻ ꓠꓲꓹ ꓶꓻ ꓡꓯꓼ ꓐꓵ ꓐꓯ ꓕꓽ ꓠꓴ ꓡꓰ ꓥꓪ ꓔꓯ ꓠꓲꓹ ꓠꓵ ꓥꓪ ꓡꓰ ꓠꓴ ꓔꓯ ꓠꓲꓹ ꓠꓵ ꓕꓽ ꓮꓸ ꓫꓵ ꓐꓵ ꓓꓴ ꓙꓳˍ ꓡ꓿ ꓕꓲ ꓡꓲꓹ ꓪꓽ ꓡꓯꓽ ꓘꓳ ꓦꓴ ꓡꓯ ꓗꓷ ꓠꓴ ꓡꓰ ꓥ ꓔꓯ ꓠꓲꓹ ꓠꓵ ꓥ ꓖꓶ ꓠꓴ ꓔꓯ ꓠꓲꓹ ꓠꓵ ꓥꓳ꓿ ꓖꓳ ꓡꓱ ꓥ ꓟꓲ ꓚꓳ ꓔꓯ ꓮꓽ ꓘꓶꓸ ꓠꓲꓹ ꓠꓲꓹ ꓜꓳꓽ ꓢꓴ ꓣꓳ ꓟ ꓔꓯ ꓚꓳ ꓒꓯꓹ ꓠꓴ ꓔꓯ ꓥ ꓪꓴꓸ ꓟ ꓔꓯ ꓠꓲꓹ ꓠꓵ ꓖꓳ ꓐꓱ ꓬꓰ ꓠꓯ ꓣꓳ ꓟ ꓕꓳ ꓶ 12 ꓕꓱ 20 ꓝꓲꓸ ꓗꓪ ꓐꓯ ꓠꓬ ꓠꓴ ꓔꓯ ꓛꓳꓽ ꓙꓳ ꓢꓴ ꓦꓰꓼ ꓟꓶˍ ꓕꓯ ꓬꓲ ꓔꓯ ꓖꓶ ꓞꓹ ꓬꓲ ꓢꓲꓽˍ ꓕꓯ ꓬꓲ ꓔꓯ ꓖꓶ ꓓꓳ ꓐꓯˍ ꓟ ꓠꓬ ꓕꓱ ꓡꓱ ꓔ ꓥꓳ ꓐꓯ꓿ ꓪꓴꓸ ꓟ ꓠꓽ ꓠꓲ ꓢꓲꓽ ꓫꓬ ꓕꓳ ꓶ ꓗꓪ ꓟ ꓬꓲ ꓠꓲꓹ ꓟ ꓥ ꓢꓲ ꓠꓲ ꓪꓴꓽ ꓓꓰˍ ꓟ ꓠꓽ ꓠꓲ ꓠꓱꓸ ꓐꓯꓼ ꓮꓽ ꓙꓵ ꓟ ꓠꓽ ꓠꓲ ꓟꓲ ꓠꓯ ꓗꓪ ꓔꓬ ꓕꓯ ꓕꓲ ꓥ ꓠꓱꓸ ꓐꓯꓼ ꓠꓬ ꓠꓽ ꓬꓰˍ ꓥꓳ꓿ ꓖꓳ ꓡꓱ ꓥ ꓟꓲ ꓠꓽ ꓬꓲ ꓟꓽ ꓠꓸ ꓟ ꓠꓵꓻ ꓠꓲꓹ ꓠꓽ ꓠꓲ ꓪꓴ-ꓢ ꓗꓴꓷꓼ ꓠꓬ ꓠꓵꓻ ꓠꓲꓹ ꓗꓴꓷꓼ ꓥ꓿ ꓠꓵꓻ ꓠꓲꓹ ꓗꓴꓷꓼ ꓥ ꓟ ꓑꓶꓸ ꓓꓴ ꓜꓳꓽ ꓡꓯꓽ ꓘꓳˍ ꓟ ꓗꓴꓷꓼ꓾ ꓧꓳꓹ ꓡꓯꓽ ꓘꓳˍ ꓟ ꓗꓴꓷꓼ꓾ ꓫꓱꓸ ꓤ ꓡꓯꓽ ꓘꓳˍ ꓟ ꓗꓴꓷꓼ꓾ ꓪꓽ ꓡꓯꓽ ꓘꓳˍ ꓟ ꓗꓴꓷꓼ ꓕꓱ ꓡꓱ ꓥ ꓟ ꓑꓶꓸ ꓓꓴ ꓣꓳ ꓚꓲˍ ꓟ ꓪꓴ-ꓢ ꓐꓯ ꓘꓶꓽ ꓗꓪ ꓣꓳ ꓚꓲˍ ꓟ ꓠꓬ ꓠꓵꓻ ꓠꓲꓹ ꓕꓲ ꓟ ꓮꓸ ꓓꓲꓽ ꓣꓳ ꓚꓲ ꓓꓴ ꓟ ꓥ ꓪ꓿ ꓠꓵꓻ ꓠꓲꓹ ꓠꓯꓸꓼ ꓗꓪ ꓬꓲ ꓤ ꓐꓲꓼ ꓩꓴ ꓡ ꓕꓯ꓾ ꓠꓵꓻ ꓠꓲꓹ ꓟ ꓬꓲ ꓐꓶꓽ ꓘꓶꓽ ꓩꓴ ꓡ ꓕꓯ ꓠꓬ 1 ꓘꓳ ꓡꓱ ꓕꓳ ꓕꓳ ꓶ 13 ꓕꓱ 4 ꓝꓲꓸ 7 ꓝꓲꓸ ꓠꓯꓸꓼ ꓗꓪ ꓘꓶꓽ ꓩꓴ ꓡ ꓪ꓿ ꓠꓲꓹ ꓟ ꓫꓵˍ ꓟ꓾ ꓠꓲꓹ ꓟ ꓙꓵꓽˍ ꓟ꓾ ꓟꓽ ꓟꓯꓻ ꓦꓯꓸ ꓟ꓾ ꓟꓽ ꓘꓶꓽ ꓘꓹ ꓟ꓾ ꓡꓳꓸ ꓟꓽ ꓐꓬ ꓟ ꓟꓽ ꓬꓰˍ ꓟ꓾ ꓬꓲ ꓫꓵꓽ ꓬꓲ ꓙꓵꓽ ꓚꓲꓸ ꓛꓬ ꓙꓲ ꓖꓴ ꓟꓽ ꓧꓪˍ ꓟ꓾ ꓟꓽ ꓠꓲꓹ ꓜꓲˍ ꓟ꓾ ꓠꓲꓹ ꓟ ꓟꓽ ꓗꓶꓸˍ ꓟ꓾ ꓥꓶˍ ꓟ ꓔꓯ ꓟꓽ ꓗꓹ ꓛꓲˍ ꓟ꓾ ꓙꓵꓻ ꓠꓲꓹ ꓟꓽ ꓐꓬ ꓡꓰˍ ꓟ꓾ ꓜꓲꓽ ꓘꓴꓻ ꓠꓲꓹ ꓮ ꓕꓯˍ ꓟꓲ ꓙꓳˍ ꓟ ꓕꓱ ꓠꓬ ꓫꓵꓽ ꓬꓲ ꓤ ꓟ ꓐꓶꓽ ꓩꓴ ꓡ ꓕꓯ ꓕꓱ ꓡꓱ ꓔ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓯꓸꓼ ꓗꓪ ꓣꓳ ꓚꓲˍ ꓟ ꓐꓯ ꓘꓶꓽ ꓛꓳꓽ ꓟ ꓕꓲ ꓟ ꓠꓬ ꓠꓵꓻ ꓠꓲꓹ ꓠꓯꓸꓼ ꓗꓪ ꓮ ꓕꓯˍ ꓟꓲ ꓔꓬ ꓠ ꓔ꓿ ꓕꓲ ꓧꓪꓹ ꓕꓲ ꓧꓪꓹ ꓓꓵꓽ ꓙꓽˍ ꓕꓯ ꓠꓵꓻ ꓠꓲꓹ ꓟꓽ ꓙꓳ꓿ ꓮ ꓡꓲ ꓔ ꓚꓰꓼ ꓐꓯ ꓖꓶ ꓠꓲ ꓠꓵꓻ ꓠꓲꓹ ꓟ ꓟꓽ ꓙꓳ꓿ ꓟꓲꓽ ꓙ ꓟꓲꓽ ꓡꓳꓸ ꓢꓴ ꓔꓯ ꓠꓲꓹ ꓜꓳ ꓗꓹ ꓡ ꓓꓴ ꓟ ꓥꓪ ꓠꓴꓽ ꓗꓳꓸ ꓡ ꓟ ꓗꓪ ꓣꓳ ꓢꓪꓸ ꓠꓬꓲ ꓔ꓿ ꓟꓴꓽ ꓗꓪ ꓛꓲ ꓖꓶ ꓠꓲ ꓟꓽ ꓠꓽ ꓬꓲ ꓫꓵꓽ ꓪꓴ ꓕꓱ ꓟ ꓠꓽ ꓠꓲ ꓟꓴꓽ ꓗꓪ ꓛꓲ ꓖꓶ ꓙꓲ ꓙꓲ ꓕꓱ ꓧꓳ ꓓꓴ ꓥ꓿ ꓟꓲ ꓠꓯ ꓖꓴ ꓟꓽ ꓠꓽ ꓬꓲ ꓐꓯ ꓠꓴ ꓪꓴꓸ ꓡꓰ ꓟꓽ ꓖꓽ ꓖꓶ ꓐꓯ ꓓꓴ ꓫꓵꓽ ꓟ ꓠꓯ ꓠꓵꓻ ꓠꓲꓹ ꓟꓽ ꓙꓳ ꓬꓰ ꓠꓯ ꓣꓳ ꓔꓯ ꓥ ꓟ ꓬꓲ ꓡ ꓬꓲ ꓔꓯ ꓖꓶ ꓠꓲ ꓡꓲ ꓔꓲ ꓡꓲ ꓡꓲ ꓡꓽ ꓝꓲ ꓪꓴꓸ ꓡꓳ ꓬꓲ꓿ ꓪꓴꓸ ꓡꓰ ꓪꓴ-ꓢ ꓟꓲꓽ ꓬꓰ ꓢꓴ ꓣꓳ ꓡꓯꓼ ꓒꓯꓹ ꓡꓰ ꓧꓪ ꓠꓲ ꓟꓽ ꓫꓵ ꓠꓴ ꓫꓵꓽ ꓢꓯꓼ ꓪꓯ ꓢꓲ ꓠꓲ ꓕꓱ ꓡꓱ ꓪꓴꓸ ꓡꓱ ꓫꓵꓽ ꓠꓽ ꓠꓵꓻ ꓠꓲꓹ ꓦꓲ ꓘꓴꓽ ꓗꓪ ꓔꓬ ꓢꓴ ꓠꓽ ꓟꓽ ꓥ꓿ ꓠꓵꓻ ꓠꓲꓹ ꓦꓲ ꓘꓴꓽ ꓗꓪ ꓔꓬ ꓢꓴ ꓠꓴ ꓥꓪ ꓔꓯ ꓠꓬꓲ ꓠꓲꓹ ꓠꓲꓹ ꓜꓳ ꓗꓹ꓿ ꓥꓪ ꓠꓽ ꓠꓴ ꓔꓯ ꓠꓲꓹ ꓠꓵˍ ꓡꓳ꓿ ꓠꓴ ꓥꓪ ꓔꓯ ꓠꓲꓹ ꓟ ꓟꓽ ꓢ ꓖꓶ ꓥ ꓝꓲˍ꓿ ꓥꓪ ꓠꓴ ꓔꓯ ꓖꓼ ꓖꓶˍ ꓥ꓿ ꓥꓪ ꓠꓴ ꓔꓯ ꓮꓽ ꓘꓶꓸ ꓠꓲꓹ ꓠꓵˍ ꓥ꓿ ꓕꓱ ꓡꓱ ꓐꓰ ꓕꓱ ꓡꓱ ꓐꓵ ꓐꓵ ꓩ ꓔꓯ ꓣꓳ ꓠꓵꓻ ꓠꓲꓹ ꓟ ꓬꓲ ꓔꓯ ꓐꓵ ꓞꓹ ꓥꓳ ꓠꓯ ꓥ꓿ ꓬꓲ ꓣꓳ ꓔꓯ ꓠꓲꓹ ꓜꓳˍ ꓥꓳ ꓔꓯ ꓪꓴꓸ ꓡꓰ ꓐꓵ ꓞꓹ꓿ ꓪꓴꓸ ꓡꓰ ꓢꓲ ꓦꓲ ꓠꓽ ꓔꓳ ꓬꓲ ꓟꓽ ꓥ ꓢꓲ ꓠꓲ ꓠꓴ ꓕꓲ ꓘꓶꓽ ꓠꓬ ꓥꓪ ꓕꓲ ꓘꓶꓽ ꓕꓱ ꓡꓱ ꓔꓲ ꓮꓸ ꓤ ꓕꓳ ꓧꓳꓽ ꓡꓰ ꓔꓶ ꓠꓬ ꓥꓳ ꓐꓯ ꓠꓬ ꓮ ꓠꓯ ꓠꓵꓻ ꓠꓲꓹ ꓗꓴꓷꓼ ꓠꓯꓸꓼ ꓗꓪ ꓪꓴ-ꓢ ꓗꓴꓷꓼ ꓠꓯꓸꓼ ꓗꓪ ꓠꓽ ꓮ ꓡꓲ ꓟꓲ ꓓꓵꓽ ꓟꓽ ꓓ꓿ ꓖꓳ ꓡꓱ ꓥ ꓟꓽ ꓑꓶꓸ ꓓꓴ ꓮ ꓡꓲ ꓕꓲ ꓣꓳ ꓥ ꓟꓲ ꓕꓱ ꓡꓱ ꓫꓵꓽ ꓠꓲꓹ ꓟ ꓙꓳ ꓢꓴ ꓞꓳ ꓟꓳꓽ ꓞꓳ ꓔꓲ ꓟꓽ ꓓ ꓠꓬ ꓞꓳ ꓟꓳꓽ ꓞꓳ ꓔꓲ ꓕꓲ ꓜꓴꓻ ꓟ ꓮꓽ ꓘꓶꓸ ꓣꓳ ꓚꓲˍ ꓥ꓿ ꓞꓳ ꓟꓳꓽ ꓠꓽ ꓠꓲ ꓟꓸ ꓟꓲ ꓖꓶ ꓮꓽ ꓘꓶꓸ ꓟꓽ ꓢꓷꓸ꓿ ꓮꓽ ꓠꓱ ꓟꓲꓽ ꓠꓱ ꓗꓪ ꓟ ꓞꓳ ꓟꓳꓽ ꓐꓴ ꓥ ꓠꓴꓽ ꓪꓽ ꓡꓰ ꓔ ꓢꓴ ꓕꓲ ꓜꓴꓻ ꓟ ꓠꓽ ꓠꓲ ꓟꓸ ꓟꓲ ꓬꓲ ꓚꓰ ꓮꓽ ꓘꓶꓸ ꓚꓳꓸ ꓟꓶ ꓟꓽ ꓘꓳ꓿ ꓖꓳ ꓡꓱ ꓥ ꓟꓲ ꓕꓲ ꓜꓴꓻ ꓟ ꓠꓲꓹ ꓟ ꓗꓷ ꓗꓽ ꓡ ꓟ ꓐ ꓠꓴ ꓔꓯ ꓠꓽ ꓡ ꓚꓵ ꓕꓽ ꓫꓬꓹ ꓪꓴꓸ ꓡꓰ ꓔꓳꓸ ꓫꓵꓽ ꓫꓱꓹ ꓕꓱ ꓡꓱ ꓙꓳˍ꓿ ꓕꓱ ꓡꓱ ꓙꓳˍ ꓥꓳ ꓐꓯ ꓠꓬ ꓮ ꓡꓲ ꓥ ꓟꓲ ꓪꓴ-ꓢ ꓗꓴꓷꓼ ꓠꓯꓸꓼ ꓗꓪ ꓓꓵꓽ ꓟꓽ ꓓ꓿ ꓖꓳ ꓡꓱ ꓥ ꓟ ꓑꓶꓸ ꓓꓴ ꓟ-ꓕꓲ ꓕꓳ ꓶ 7 ꓕꓱ 22 ꓝꓲꓸ ꓗꓪ ꓐꓯ ꓔꓯ ꓮ ꓡꓲ ꓐꓯˍ꓾ ꓦꓯ ꓠꓴ ꓟꓲ ꓗꓪ ꓐꓰ ꓥꓪ ꓠꓴꓽ ꓟꓸ ꓟꓲꓽ ꓙꓲ ꓙꓲ ꓚ ꓦꓴ ꓡꓰ꓾ ꓠꓲꓽ ꓟ ꓖꓶ ꓙꓲ ꓙꓲ ꓖꓼ ꓦꓴ ꓡꓰ꓾ ꓪꓽ ꓠꓬ ꓟ ꓟꓲꓽ ꓟ ꓖꓶ ꓙꓲ ꓙꓲ ꓬꓰ ꓦꓴ ꓡꓰ꓾ ꓮꓸ ꓫꓵ ꓪꓴꓸ ꓠꓬꓲ ꓠꓬꓲꓸ ꓟꓲ ꓥꓪ ꓟꓽ ꓔꓯ ꓕꓲ ꓗꓪ ꓟꓸ ꓡꓰ ꓟꓲ ꓔꓯ ꓢꓲ ꓠꓲꓽ ꓕꓲ ꓫꓵꓽ ꓟ ꓗꓪ ꓐꓱ ꓩꓴ ꓡ ꓥ ꓮ ꓡꓲ ꓗꓷ ꓡꓰ ꓪ꓿ ꓢꓲ ꓒꓽ ꓬꓰ-ꓢꓴ ꓡꓱ ꓠ ꓠꓬꓲ ꓠ ꓗꓹ ꓡ ꓙꓳ꓿ ꓟ-ꓕꓲ ꓕꓳ ꓶ 7 ꓕꓱ 22 ꓝꓲꓸ ꓪ꓿ ꓬꓰ-ꓢꓴ ꓠꓬ ꓡꓰ ꓐꓯˍ꓾ ꓦ ꓠꓴ ꓪꓽ ꓔꓯ ꓕꓯ ꓟꓽ ꓢꓷꓸ ꓠꓬꓲ ꓠꓲꓽ ꓪ ꓔꓲ ꓐꓰ ꓬꓲ ꓝꓲ ꓓꓴ ꓐꓱ ꓶ ꓙꓽ ꓖꓶ ꓔ ꓟ ꓗꓪ ꓓꓵ ꓙꓰ ꓕꓱ ꓡꓱ ꓐꓯ ꓡꓳ꓿ ꓬꓲ ꓟꓶ ꓡꓳꓹ ꓬꓰ ꓙꓲ ꓙꓲ ꓢꓯꓼ ꓕꓵꓼ ꓠꓬꓲ ꓟ ꓗꓪ ꓠꓽ ꓠꓲ ꓙꓲ ꓙꓲ ꓩꓴ ꓠꓬꓲ ꓐꓯ ꓟ ꓠꓽ ꓠꓲ ꓟꓽ ꓥ ꓢꓲ ꓠꓲꓽ ꓟꓵꓽ ꓢꓲ ꓟꓵꓽ ꓮ ꓟꓸ ꓡꓰ ꓟꓲ ꓢꓲ ꓠꓷꓼ ꓡ ꓗꓴꓸ ꓫꓵꓽ ꓦꓬꓼ ꓠꓬꓲˍ ꓟꓲ ꓙꓳ ꓠꓹ ꓐꓷ꓿ ꓖꓳ ꓡꓱ ꓥ ꓟ ꓑꓶꓸ ꓓꓴ ꓣꓳ ꓥ ꓟꓲ ꓕꓱ ꓡꓱ ꓫꓵꓽ ꓠꓲꓹ ꓟ ꓗꓷ ꓡꓯꓽ ꓘꓳˍ ꓟ꓾ ꓠꓲꓹ ꓟ ꓠꓯ ꓡꓯꓽ ꓘꓳˍ ꓟ ꓞꓳ ꓟꓳꓼ ꓞꓳ ꓔꓲ ꓐꓴ ꓱꓽ ꓠꓱꓽ ꓤ ꓱꓽ ꓠꓱꓽ ꓜꓲꓽ ꓠꓲꓹ ꓘꓪ ꓟꓽ ꓫꓵ ꓜꓲꓽ ꓟꓽ ꓓ ꓚ ꓔꓬ ꓟ ꓠꓴ ꓑ ꓙꓽˍ ꓕꓯ ꓳ ꓒꓽꓳ ꓮ ꓪꓳ ꓪꓴ-ꓢ ꓕꓳ ꓶ ꓗꓪ ꓪꓴ-ꓢ ꓤ ꓠꓱ ꓐꓴ ꓠꓽ ꓣꓳ-ꓟ ꓕꓳ ꓶ 13 ꓕꓱ 8 ꓝꓲꓸ ꓗꓪ ꓠꓽ ꓠꓵꓻ ꓠꓲꓹ ꓡꓰ ꓐꓵ ꓞꓹ ꓡꓯꓽ ꓘꓳ ꓠꓽ ꓔ ꓐꓯ ꓡꓯ꓿ ꓪꓴꓸ ꓠꓲ ꓠꓲ ꓣꓳ ꓖꓶ ꓠꓲ ꓟꓲ ꓠꓯ ꓠꓲꓹ ꓟ ꓗꓷ ꓖꓶ ꓠꓴ ꓮꓸ ꓫꓵ ꓖꓶ ꓪ ꓡ ꓓꓴ ꓟꓽ ꓥ꓾ ꓠꓲꓹ ꓟ ꓫꓸ ꓓꓴ ꓓꓰꓽ ꓥ꓿ ꓖꓳ ꓠꓬꓲ ꓠꓲꓹ ꓟ ꓕꓽ ꓗꓷ ꓗꓹ ꓪꓴ-ꓢ ꓠꓵꓻ ꓠꓲꓹ ꓗꓪ ꓐꓰ ꓖꓼ ꓖꓶ ꓪꓴꓸ ꓕꓽ ꓣꓳ ꓖꓶ ꓠꓲ ꓢꓲ ꓒꓽ ꓡꓰ ꓣꓳ ꓔꓯ ꓖꓼ ꓖꓶ ꓡ ꓢꓲ ꓟꓴꓽ ꓗꓪ ꓦꓲ ꓗꓪ ꓛꓲ ꓥ꓿ ꓣꓳ ꓕꓱ ꓡꓱ ꓐꓯ ꓖꓶ꓾ ꓣꓳ ꓕꓱ ꓡꓱ ꓘꓳ ꓣꓴ ꓦ ꓔꓯ ꓢꓳ ꓔꓯ ꓟꓲ ꓕꓱ ꓡꓱ ꓐꓯ ꓖꓶ꓿ ꓪꓴꓸ ꓕꓽ ꓬꓲ ꓠ ꓠꓹ ꓡ ꓚꓬ ꓐꓯ ꓠꓴ ꓖꓶ ꓪꓴꓸ ꓗꓪ ꓕꓲ ꓣꓳ ꓘꓶꓸ ꓟꓶ ꓡꓰ ꓪ꓿ ꓖꓳ ꓡꓱ ꓥ ꓟ ꓑꓶꓸ ꓓꓴ ꓠꓵꓻ ꓠꓲꓹ ꓕꓱ ꓟ ꓠꓽ ꓠꓲ ꓮꓸ ꓓꓲꓽ ꓣꓳ ꓚ ꓟ ꓥ ꓢꓲ ꓖꓶ ꓩꓴ ꓗꓷ ꓟ ꓖꓶ ꓩꓴ ꓗꓷ ꓟ ꓥ ꓪ꓿ ꓖꓳ ꓡꓱ ꓥ ꓟ ꓑꓶꓸ ꓓꓴ ꓠꓻ ꓐ ꓛꓳꓽ ꓟ ꓠꓬ ꓣꓳ ꓚ ꓟ ꓐꓯ ꓘꓶ ꓥ ꓪ꓿ ꓫꓵꓽ ꓟ ꓕꓲ ꓟ ꓪꓴ-ꓢ ꓐꓯ ꓘꓶ ꓗꓪ ꓐꓰ ꓢꓪꓸ ꓠꓬꓲ ꓕꓯ ꓫꓵꓽ ꓟ ꓕꓲ ꓟ ꓠꓬ ꓟ-ꓘꓳ 12 ꓕꓱ 30 ꓝꓲꓸ 31 ꓝꓲꓸ ꓗꓪ ꓐꓳ ꓔ ꓡꓳ꓿ ꓐꓯ ꓘꓶ ꓬꓲ ꓧꓶꓽ ꓚ ꓓꓽ ꓟ ꓕꓲ ꓟ ꓥ ꓪ꓿ ꓕꓱ ꓟ ꓠꓴ ꓠꓬ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ꓾ ꓕꓲ ꓢꓯꓼ ꓪꓽ ꓡꓱꓸꓼ ꓡꓰ ꓢꓲ ꓒꓽ ꓠꓴ ꓪꓴ-ꓢ ꓔꓯ ꓠꓲꓹ ꓠꓵ ꓠ ꓗꓹ ꓡꓳ ꓐꓯˍ ꓟ ꓕꓱ ꓟ ꓠꓬ ꓬꓲ ꓪꓴꓸ ꓕꓲ ꓚꓱꓹ ꓟ ꓥꓳ꓿ ꓠꓬꓲꓽ ꓚꓱꓹ ꓕꓲ ꓚꓱꓹ ꓟ ꓠꓬ ꓚꓲꓸ ꓛꓬ ꓔꓯ ꓠꓲꓹ ꓠꓵˍ ꓟ ꓡꓰ ꓐꓰ ꓠꓶꓽ ꓛꓳ ꓕꓲ ꓛꓳꓽ ꓔꓯ ꓠꓲꓹ ꓠꓵ ꓠ ꓗꓹ ꓡꓳ ꓐꓯˍ ꓟ ꓕꓱ ꓟ ꓥꓳ꓿ ꓕꓱ ꓠꓬꓲꓽ ꓚꓱꓹ ꓕꓯꓽ ꓢꓲ ꓪꓴꓽˍ ꓟ ꓕꓳ ꓪꓽ ꓟꓽ ꓙꓳ꓿ ꓪꓴ-ꓢ ꓕꓳ ꓶ ꓕꓱ ꓕꓲ ꓑꓶ ꓠꓯꓸꓼ ꓗꓪ ꓜꓲꓽ ꓓꓰ ꓪꓴꓽ ꓓꓰ ꓡꓰˍ ꓟ ꓐꓯ ꓘꓶ ꓠꓬ ꓕꓱ ꓠꓬꓲꓽ ꓘꓶꓽ ꓕꓯꓽ ꓢꓲ ꓟꓽ ꓙꓳ ꓙꓳ꓿ ꓙꓵꓽ ꓗ ꓞꓲ ꓚꓴꓽ ꓗꓪ ꓥ ꓟꓲ ꓕꓱ ꓡꓱ ꓥꓳ꓿ ꓬꓲ ꓪꓴꓸ ꓕꓲ ꓕꓳ ꓟ ꓠꓬ ꓪꓴ-ꓢ ꓔꓯ ꓮ ꓕꓯ ꓥ ꓟꓲ ꓕꓲ ꓢꓯꓼ ꓕꓲ ꓦ ꓡꓱꓸꓼ ꓠꓲꓹ ꓠꓵ ꓠ ꓗꓹ ꓥ꓿ ꓪꓴ-ꓢ ꓠꓲꓽ ꓐꓬꓱꓽ ꓢꓲ ꓐꓬꓱꓽ ꓫꓬꓹ ꓟꓽ ꓓ ꓠꓽ ꓦꓬꓼ ꓠꓬꓲ ꓗꓪ ꓠꓽ ꓠ ꓗꓹ ꓥ꓿ ꓬꓲ ꓫꓵꓹ ꓙꓰ ꓪꓴ-ꓢ ꓔꓯ ꓟꓳꓻ ꓐꓯˍ ꓠꓬꓲ ꓟꓹ ꓕꓲ ꓟ ꓠꓬ ꓠꓶꓽ ꓛꓳ ꓕꓲ ꓛꓳ ꓑ ꓕꓲ ꓗꓪ ꓟ ꓟꓲ ꓠꓯ ꓞꓳ ꓤ ꓔꓯ ꓟꓳꓻ ꓥ꓿ ꓗꓶꓸ ꓟꓽ ꓓ ꓘꓴꓽ ꓟꓽ ꓓ ꓦꓯꓸ ꓠꓲꓹ ꓙꓵꓽ ꓟꓽ ꓓ ꓬꓲ ꓫꓵꓹ ꓙꓰ ꓕꓱ ꓡꓱ ꓐꓯˍ ꓡꓯ ꓥ꓿ ꓢꓲꓽ ꓫꓬ ꓕꓳ ꓶ ꓕꓲ ꓪꓴꓻ ꓕꓲ ꓑꓶ ꓙꓳˍ ꓥ ꓟꓲ ꓬꓲ ꓓꓽ ꓟ ꓬꓲ ꓚꓰ ꓠꓬ ꓠꓬꓲ ꓚꓳꓹ ꓡꓰ ꓙꓳ ꓪ꓿ ꓕꓲ ꓚꓳꓹ ꓟ ꓠꓽ ꓠꓲ ꓕꓲ ꓶꓻ ꓟꓬ ꓕꓲ ꓢꓯꓼ ꓕꓲ ꓙꓽ ꓠꓲꓹ ꓡꓱꓸ ꓠꓴ ꓢꓲ ꓒꓽ ꓪꓴ-ꓢ ꓔꓯ ꓠꓲꓹ ꓠꓵ ꓪꓴꓸ ꓟ ꓠꓹ ꓐ ꓕꓲ꓾ ꓠꓹ ꓐ ꓠꓬꓲꓽ ꓟ ꓠꓬ ꓠꓴ ꓚꓲꓸ ꓛꓬ ꓔꓯ ꓠꓲꓹ ꓠꓵ ꓟ ꓡꓰ ꓐꓰ ꓬꓲꓼ ꓤ ꓠꓬꓲ ꓤ ꓔꓯ ꓠꓲꓹ ꓠꓵ ꓪꓴꓸ ꓡꓯꓸ ꓖꓴ ꓣꓱꓽ ꓛꓰ ꓥꓳ꓿ ꓕꓲ ꓕꓴ ꓕꓲ ꓑꓶ ꓔꓯꓹ ꓔ ꓥ ꓟꓲ ꓐꓯ ꓘꓶꓽ ꓕꓲ ꓠꓬꓲ ꓘꓶꓽ ꓟ ꓬꓲ ꓧꓶꓹ ꓚ ꓟ ꓠꓲ ꓪꓴꓸ ꓗꓪ ꓧꓶꓹ ꓕꓲ ꓣꓳ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓪꓴꓽ ꓓꓰꓺ ꓟ ꓕꓴ ꓪ ꓠꓽ ꓠꓲ ꓪꓴ-ꓢ ꓔꓯ ꓓꓽ ꓪꓴꓸ ꓣꓳ ꓟꓳꓻ ꓓꓻ ꓟ ꓬꓲꓼ ꓤ ꓠꓬꓲ ꓤ ꓔꓯ ꓓꓽ ꓚ ꓕꓱ ꓡꓱ ꓐꓰ ꓪꓴ-ꓢ ꓕꓲ ꓬꓲꓼ ꓤ ꓠꓬꓲ ꓤ ꓠꓬꓲ ꓐꓰ ꓕꓱ ꓡꓱ ꓬꓰ ꓥꓳ ꓐꓯ ꓥꓳ ꓐꓯ ꓠꓽ ꓠꓲ ꓮ ꓡꓲ ꓥ ꓟꓲ ꓪꓴ-ꓢ ꓗꓴꓷꓼ ꓠꓯꓸꓼ ꓗꓪ ꓮꓸ ꓓꓲꓽ ꓣꓳ ꓚꓲˍ ꓟ ꓮꓸ ꓓꓲꓽ ꓒꓵꓽˍ ꓟ ꓪꓴ-ꓢ ꓤ ꓠꓱ ꓒꓬꓱꓼ ꓡꓳ꓿ ꓕꓳ ꓟ ꓠꓬ ꓐꓯ ꓘꓶꓽ ꓢꓲꓽ ꓫꓬ ꓕꓳ ꓶ ꓗꓪ ꓟ ꓬꓲ ꓧꓶꓽ ꓚ ꓓꓽ ꓟ ꓥ ꓢꓲ ꓠꓲ ꓮꓽ ꓘꓶꓹ ꓣꓳ ꓚꓲˍ ꓟ ꓥ ꓪ꓿ ꓖꓳ ꓡꓱ ꓥ ꓟ ꓑꓶꓸ ꓓꓴ ꓢꓳ-ꓡꓳ-ꓟꓳ ꓠꓲ ꓥ ꓟꓲ ꓟꓸ ꓟꓲ ꓚ ꓒ ꓕꓳ ꓶ ꓠꓯꓸꓼ ꓗꓪ 12 ꓕꓱ 13 ꓝꓲꓸ ꓗꓪ ꓥ ꓟꓽ ꓢꓳ ꓡꓱ ꓐꓳ ꓔꓳ ꓡꓰ ꓥ꓿ ꓮꓽ ꓠꓯ ꓟꓲ ꓠꓯ ꓗꓪ ꓞꓳ ꓤ ꓔꓯ ꓬꓰ ꓝꓲ ꓠꓲꓹ ꓫꓸ ꓟ ꓠꓽ ꓪꓴ-ꓢ ꓔꓯ ꓙꓳ ꓒꓵꓽ ꓠꓹ ꓟ ꓕꓱ ꓟ ꓥ ꓐꓷ꓿ ꓪꓴ-ꓢ ꓔꓯ ꓟꓽ ꓙꓳ ꓒꓵꓽ ꓛꓰ ꓐꓯ ꓳꓸ ꓟ ꓬꓰ ꓟ ꓙꓵꓽ ꓗꓪ ꓐꓰ ꓟꓲ ꓓꓳ ꓡ ꓢꓲ ꓠꓲ ꓪꓴ-ꓢ ꓡꓰ ꓐꓯ ꓟ ꓟꓽ ꓓ ꓞꓳ ꓤ ꓜꓶꓻ ꓗꓪ ꓒꓵꓽ ꓡꓳꓹ ꓬꓰ ꓟ ꓠꓬ ꓪꓴ-ꓢ ꓔꓯ ꓓꓽ ꓪꓴꓸ ꓬꓲꓼ ꓢꓲ ꓠꓲ ꓬꓲ ꓕꓵꓼ ꓪ ꓔꓯ ꓒꓵꓽ ꓛꓳ ꓬꓲ ꓔꓯ ꓠ ꓡꓳꓹ ꓟ ꓕꓱ ꓟ ꓓꓰꓽ ꓔꓬ ꓐꓷ꓿ ꓠꓱꓸ ꓐꓯ ꓠꓬ ꓬꓲ ꓖꓴꓽ ꓪ ꓓꓰꓽ ꓔꓬ ꓐꓷ ꓐꓯ ꓟ ꓕꓱ ꓟ ꓥ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓪꓴꓽ ꓓꓰꓺ ꓟ ꓕꓴ ꓪ ꓠꓬ ꓕꓲ ꓪꓴ-ꓢ ꓠꓬꓲ ꓡꓯꓽ ꓘꓳ ꓡꓯꓽ ꓶꓸ ꓔꓬ ꓟ ꓬꓲꓼ ꓤ ꓠꓬꓲ ꓤ ꓕꓱ ꓟ ꓔꓯ ꓣꓳ ꓚꓬ ꓥ꓿ ꓕꓲ ꓧꓪꓹ ꓕꓲ ꓧꓪꓹ ꓕꓽ ꓠꓽ ꓠꓲ ꓡꓯꓽ ꓘꓳ ꓡꓯꓽ ꓶꓸ ꓟ ꓔꓯ ꓠꓽ ꓘꓵꓽ ꓡꓰ ꓠꓲꓹ ꓜꓳ ꓠꓬꓹ ꓢꓲ ꓠꓲ ꓪꓴ-ꓢ ꓔꓯ ꓠꓽ ꓛꓲ ꓝꓲꓸ ꓖꓶ ꓠꓲ ꓕꓲ ꓠꓬꓲ ꓠꓬ ꓕꓱ ꓡꓱ ꓘꓴꓻ ꓔꓬ ꓟꓲ ꓮꓽ ꓔꓳꓸ ꓡꓰ ꓥꓳ꓿ ꓮ ꓡꓲ ꓐꓯ ꓠꓬ ꓔꓴ ꓪ ꓟꓴ ꓓꓻ ꓟ ꓡꓯꓼ ꓶꓸ ꓡꓯꓽ ꓘꓳ ꓟ ꓔꓯ ꓕꓱ ꓟ ꓔꓯ ꓧꓳꓹ ꓡꓰ ꓕꓯ ꓠꓬꓲ ꓟ ꓔꓯ ꓧꓳꓹ ꓡꓰ ꓥꓳ ꓐꓱ ꓡꓯ ꓗꓷ ꓥ꓿ ꓠꓴ ꓠꓱ ꓟ ꓔꓯ ꓠꓲꓹ ꓟ ꓢ ꓡꓰ ꓕꓯ ꓠꓬꓲ ꓟ ꓖꓶ ꓠꓲꓹ ꓟ ꓢ ꓡꓰ ꓥꓳ꓿ ꓕꓱ ꓟ ꓠꓲ ꓕꓱ ꓟ ꓔꓯ ꓖꓼ ꓖꓶ ꓕꓯ ꓠꓬꓲ ꓟ ꓖꓶ ꓖꓼ ꓖꓶ ꓥꓳ꓿ ꓕꓱ ꓟ ꓔꓯ ꓠꓲꓹ ꓠꓵ ꓕꓯ ꓠꓬꓲ ꓟ ꓖꓶ ꓠꓲꓹ ꓠꓵ ꓥꓳ꓿ ꓕꓱ ꓟ ꓔꓯ ꓫꓱꓸ ꓤ ꓕꓯ ꓠꓬꓲ ꓟ ꓖꓶ ꓫꓱꓸ ꓤ ꓥꓳ꓿ ꓮꓸ ꓛꓲ ꓣꓳ ꓐꓬ ꓟ ꓗꓪ ꓟꓲ ꓣꓳ ꓮꓽ ꓘꓶꓽ ꓢꓷꓸ ꓥꓳ ꓡꓯ ꓗꓷ꓿ ꓖꓳ ꓡꓱ ꓥ ꓪ꓾ ꓖꓳ ꓡꓱ ꓥ ꓟ ꓑꓶꓸ ꓓꓴ ꓕꓲ ꓪꓴ-ꓢ ꓠꓬꓲ ꓞꓳ ꓤ ꓕꓱ ꓗꓪ ꓣꓳ ꓪꓴꓸ ꓡꓰ ꓪꓴ-ꓢ ꓕꓳ ꓶ ꓗꓪ ꓪꓴ-ꓢ ꓤ ꓠꓱ ꓐꓴ ꓕꓱ ꓡꓱ ꓬꓰ ꓠꓹ ꓟ ꓠꓬ ꓪꓴ-ꓢ ꓠꓲꓹ ꓡꓶꓽ ꓥ꓿ ꓖꓳ ꓟ ꓠꓬ ꓐꓯ ꓘꓶꓽ ꓝꓲꓸ ꓓꓽ ꓟ ꓥ ꓢꓲ ꓢꓲꓽ ꓫꓬ ꓕꓳ ꓶ ꓗꓪ ꓐꓳ ꓔ ꓟ ꓐꓯ ꓘꓶꓽ ꓕꓱ ꓟ ꓮꓸ ꓓꓲꓽ ꓣꓳ ꓚꓲˍ ꓟ ꓥ ꓪ꓿ ꓠꓬꓲ ꓟꓲ ꓟꓳꓼ ꓡꓳ ꓝꓲꓸ ꓕꓱ ꓟ ꓗꓪ ꓪꓴ-ꓢ ꓐꓯ ꓘꓶꓽ ꓗꓪ ꓐꓰ ꓣꓳ ꓓꓳ ꓡ ꓟ ꓫꓵꓽ ꓘꓶꓽ ꓗꓪ ꓣꓳ ꓙꓻ ꓡꓯꓽ ꓘꓳ ꓗꓷꓳ꓿ ꓠꓴ ꓠꓲꓹ ꓫꓵˍ ꓡꓰ ꓐꓰ ꓢꓳ ꓔꓯ ꓬꓰ ꓖꓶ꓿ ꓬꓲ ꓐ ꓡ ꓟ ꓔꓯ ꓢꓲ ꓪꓴ-ꓢ ꓧꓪ ꓥ꓾ ꓬꓲ ꓟꓽ ꓐ ꓡ ꓟ ꓔꓯ ꓪꓴ-ꓢ ꓟꓽ ꓧꓪ꓿ ꓙꓵꓻ ꓠꓲꓹ ꓐꓰ ꓟꓲꓽ ꓚ ꓞꓹ ꓝꓲ ꓥꓶˍ ꓟ ꓠꓽ ꓮ ꓡꓲ ꓟ ꓔꓯ ꓖꓶ ꓙꓳˍ ꓥꓳ꓿ ꓥꓶˍ ꓟ ꓠꓬ ꓬꓲ ꓢꓶꓽ ꓕꓽ ꓟ ꓔꓲ ꓡꓰ ꓝꓲ꓾ ꓕꓽ ꓪꓴꓽ ꓓꓲ ꓡꓰ ꓝꓲ꓾ ꓪꓴ-ꓢ ꓐꓯ ꓘꓶꓽ ꓔꓯ ꓕꓽ ꓣꓳ ꓕꓽ ꓡꓳ꓿ ꓠꓵꓻ ꓠꓲꓹ ꓕꓱ ꓟ ꓠꓯꓸꓼ ꓗꓪ ꓡꓰ ꓔꓬ꓿ ꓪꓴ-ꓢ ꓐꓯ ꓘꓶꓽ ꓬꓲ ꓝꓲꓸ ꓓꓽ ꓟ ꓠꓬꓲꓽ ꓝꓲꓸ ꓓꓰꓽ ꓙꓳ ꓥ꓿ ꓪꓴ-ꓢ ꓔꓯ ꓕꓲ ꓡꓯꓼ ꓶꓸ ꓡꓯꓽ ꓘꓳꓽ ꓗꓪ ꓔꓬ ꓟ ꓔꓯ ꓠ ꓐꓽ ꓠꓬꓲꓽ ꓕꓱ ꓡꓱ ꓚꓬꓹ ꓢꓲ ꓣꓳ ꓢꓯꓸ ꓔꓬ ꓕꓯ ꓕꓱ ꓡꓱ ꓞꓳ ꓙꓳˍ ꓠꓬꓲ ꓚꓵ ꓚꓵ ꓟ ꓪꓴ-ꓢ ꓗꓴꓷꓼ ꓠꓯꓸꓼ ꓗꓪ ꓔꓬ ꓒꓵꓽ ꓢꓴ ꓪꓴ-ꓢ ꓤ ꓠꓱ ꓒꓬꓱꓼ ꓡ ꓟ ꓠꓬ ꓕꓱ ꓟ ꓑꓶꓸ ꓓꓴ ꓥ ꓪ ꓐꓯ ꓢꓲ ꓠꓲ ꓟꓳꓼ ꓡꓳ ꓝꓲꓸ ꓗꓪ ꓪꓴ-ꓢ ꓐꓯ ꓘꓶꓽ ꓗꓪ ꓐꓰ ꓢꓯꓼ ꓖꓶˍ ꓟ ꓕꓱ ꓗꓪ ꓥ ꓪ꓿